ꓮꓽ ꓙꓵ ꓢꓴ ꓧꓪ ꓧꓪ꓿ ꓓ-ꓪꓴ ꓗꓪ ꓪꓴ-ꓢ ꓣꓱꓽ ꓛꓰ ꓔꓯ ꓮꓽ ꓘꓶꓸ ꓫꓸ ꓟꓳ ꓪ ꓣꓳ꓿ ꓪꓴ-ꓢ ꓬꓲꓻ ꓙ ꓟ ꓠꓯꓸꓼ ꓗꓪ ꓣꓳ ꓧꓪ ꓧꓪ ꓕꓱ ꓡꓱ ꓝꓮꓲ ꓕꓲ ꓙꓰ ꓪꓴ-ꓢ ꓐꓯ ꓘꓶꓽ ꓗꓪ ꓐꓰ ꓙꓻ ꓡꓯꓽ ꓘꓳ ꓠꓹ ꓟ ꓬꓲ ꓙꓰ ꓘꓳ ꓣꓴ ꓟꓴ ꓐꓶꓸ ꓓꓴ ꓮꓽ ꓘꓶꓸ ꓪꓴ-ꓢ ꓔꓯ ꓫꓸ ꓟꓳ ꓐꓯ ꓓꓴ ꓟ꓿ ꓝꓮꓲ ꓠꓬ ꓕꓱ ꓗꓪ ꓬꓲ ꓙꓰ ꓐꓱ ꓗꓷ ꓢꓴ ꓕꓯꓽ ꓢꓲ ꓪꓴ-ꓢ ꓟꓸ ꓒ ꓐꓴ ꓕꓲ ꓣꓱ ꓕꓲ ꓣꓱ ꓔꓬ ꓟꓬꓽ ꓘꓶꓸ ꓫꓸ ꓟꓳ ꓪ꓿ ꓜꓲꓽ ꓛꓲ ꓡ ꓟ ꓬꓲꓼ ꓤ ꓠꓬꓲ ꓤ ꓐꓴ ꓣꓳ ꓕꓲ ꓠꓬꓲ ꓗꓪ ꓐꓰ ꓛꓳꓽ ꓠꓬꓲ ꓗꓪ ꓛꓲ ꓣꓳ ꓕꓲ ꓠꓬꓲ ꓠꓲꓹ ꓕꓲ ꓠꓬꓲ ꓟꓶꓼ ꓘꓶꓽ ꓝꓲꓸ ꓗꓪ ꓛꓲ ꓟꓲꓽ ꓬꓲꓻ ꓡꓳꓸ ꓬꓰ ꓪꓴꓽ ꓧꓶˍ ꓟ ꓮꓽ ꓟꓬꓹ ꓙꓳˍ ꓥ ꓟꓲ ꓣꓳ ꓮꓽ ꓘꓶꓸ ꓢꓯꓼ ꓕꓵꓼ ꓢꓲ ꓠꓬꓲ ꓠꓯꓼ ꓠꓯꓼ ꓔꓴ ꓢꓲ ꓠꓬꓲ ꓪꓴ-ꓢ ꓔꓯ ꓪꓴꓸ ꓓꓵ ꓕꓵꓼ ꓠꓹ ꓟ ꓐꓱ ꓶ ꓣꓳ ꓪꓴ-ꓢ ꓦꓲ ꓗꓪ ꓫꓱꓹ ꓖꓶ ꓬꓲ ꓐꓯ ꓘꓶꓽ ꓢꓴ ꓠꓬꓲ ꓕꓱ ꓡꓱ ꓜꓲꓼ ꓛꓲ ꓡ ꓟ ꓑꓶꓸ ꓓꓴ ꓮꓽ ꓘꓶꓸ ꓗꓹ ꓛꓲ ꓪ꓿ ꓪꓴ-ꓢ ꓟꓲ ꓮꓽ ꓘꓶꓸ ꓠꓲꓹ ꓒꓴˍ ꓟ ꓥ ꓪ꓿ ꓒꓴ ꓫꓵꓻ ꓡꓰ ꓪꓴꓻ ꓟꓶ ꓟꓽ ꓓ ꓟ ꓜꓲꓼ ꓓꓴ ꓙꓰ ꓒꓴ ꓫꓵꓻ ꓕꓯꓽ ꓢꓲ ꓒꓴ ꓫꓵꓻ ꓕꓯꓽ ꓢꓲ ꓒꓴ ꓫꓵꓻ ꓕꓯꓽ ꓢꓲ ꓒꓵꓽˍ ꓟ ꓮꓸ ꓟꓬꓸ ꓟꓽ ꓞꓲ ꓒꓵꓽˍ ꓟ ꓪꓴ-ꓢ ꓐꓰ ꓙꓻ ꓡꓯꓽ ꓘꓳ ꓙꓰ ꓕꓱ ꓟ ꓠꓬ ꓓꓽ ꓟ ꓕꓱ ꓡꓱ ꓗꓷ ꓔ ꓠ ꓗꓹ ꓟ ꓥꓳ꓿ ꓣꓳ ꓜꓶꓻ ꓦꓬꓼ ꓠꓬꓲ ꓕꓱ ꓟ ꓠꓯꓸꓼ ꓗꓪ ꓥꓳ ꓡꓱ ꓠꓬꓲ ꓟꓲ ꓣꓳ ꓪꓴ-ꓢ ꓖꓶ ꓡ ꓟ ꓬꓲ ꓙꓲ ꓕꓱ ꓟ ꓠꓯꓸꓼ ꓗꓪ ꓣꓳ ꓮꓽ ꓘꓶꓸ ꓒꓵꓽˍ ꓟ ꓕꓯꓽ ꓢꓲ ꓒꓵꓽˍ ꓟ ꓐꓯˍ ꓟ ꓟꓸ ꓟꓲ ꓕꓲ ꓟꓳꓼ ꓗꓪ ꓐꓰ ꓣꓳ ꓢꓳ ꓙ ꓡꓯꓽ ꓘꓳ ꓓꓴ ꓥꓳ꓿ ꓮꓽ ꓘꓶꓸ ꓒꓵꓽˍ ꓟ ꓕꓯꓽ ꓢꓲ ꓒꓵꓽˍ ꓡꓳ ꓐꓯˍ ꓟ ꓟꓸ ꓟꓲ ꓕꓲ ꓟꓳꓼ꓿ ꓠꓬꓲꓸ ꓠꓬꓲ ꓕꓲ ꓠꓬꓲ ꓡꓰ ꓕꓲ ꓠꓬꓲ ꓣꓳ ꓢꓯꓸ ꓔꓬ ꓟ ꓣꓳ ꓕꓲ ꓠꓬꓲ ꓡꓰ ꓕꓲ ꓠꓬꓲ ꓗꓴꓸ ꓙꓰ ꓔꓬ ꓥ ꓟꓲ ꓕꓲ ꓙꓲ ꓡꓰ ꓕꓲ ꓙꓲ ꓣꓳ ꓐꓱ ꓶ ꓮꓽ ꓘꓶꓸ ꓒꓵꓽˍ ꓟ ꓥ ꓪ꓿ ꓣꓳ ꓢꓯꓸ ꓔꓬ ꓟ ꓦꓬꓼ ꓠꓬꓲ ꓕꓱ ꓟ ꓠꓯꓸꓼ ꓗꓪ ꓮ ꓡꓲ ꓕꓲ ꓣꓳ ꓥ ꓟꓲ ꓒꓵꓽˍ ꓟ ꓒꓬꓱꓼ ꓡ ꓠꓹ ꓟ ꓐꓱ ꓶ ꓙꓲˍ ꓟ ꓒꓬꓱꓼ ꓡ ꓠꓹ ꓟ ꓮꓽ ꓟꓲ ꓢꓲ ꓟꓽ ꓞꓲ ꓠꓬꓲꓸ ꓟꓲ ꓙꓲˍ ꓟ ꓒꓬꓱꓼ ꓡ ꓠꓹ ꓟ ꓮꓽ ꓫꓵ ꓗꓴꓸ ꓗꓷ ꓟ ꓕꓲ ꓘꓳꓼ ꓠꓯꓸꓼ ꓗꓪ ꓢꓲ ꓟꓽ ꓞꓲ ꓕꓯꓽ ꓢꓲ ꓪ ꓠꓹ ꓟ ꓐꓱ ꓶ ꓢꓯꓼ ꓕꓵꓼ ꓢꓴˍ ꓡꓰ ꓥꓳ꓿ ꓕꓯꓽ ꓢꓲ ꓧꓹ ꓡ ꓠꓹ ꓟ ꓐꓱ ꓶˍ ꓡꓰ ꓤ ꓠꓱ ꓤ ꓪꓴˍ ꓟꓲ ꓕꓲ ꓠꓬꓲ ꓗꓸ ꓠꓯꓸ ꓕꓲ ꓠꓬꓲ ꓕꓯꓽ ꓢꓲ ꓗꓸ ꓠꓯꓸ ꓕꓯꓽ ꓢꓲ ꓕꓲ ꓠꓬꓲ ꓗꓸ ꓠꓯꓸ ꓕꓲ ꓠꓬꓲ ꓓꓯ ꓡ ꓔꓬ ꓟ ꓡꓰ ꓐꓰ ꓕꓲ ꓠꓬꓲ ꓗꓸ ꓠꓯꓸ ꓕꓲ ꓠꓬꓲ ꓪꓴꓽ ꓡ ꓔꓬ ꓮꓽ ꓠꓲꓹ ꓕꓲ ꓘꓳꓼ ꓖꓶ ꓖꓳ ꓪ ꓞꓲ ꓠꓲꓹ ꓕꓱ ꓪ ꓟꓽ ꓥ ꓪ꓿ ꓗꓷ ꓕꓯ ꓞꓳ ꓟꓳ ꓬꓲ ꓟꓲꓽ ꓕꓲ ꓟ ꓦꓵꓻ ꓡꓳ ꓙꓳ ꓦꓵꓻ ꓡ ꓐꓯ ꓗꓸ ꓠꓯꓸ ꓕꓲ ꓘꓳꓼ ꓗꓪ ꓖꓶ ꓮꓸ ꓟꓲꓽ ꓕꓲ ꓟ ꓓꓰ ꓦꓵꓻ ꓡ ꓐꓯ ꓮ ꓡꓲ ꓐꓯ ꓮ ꓡꓲ ꓥ ꓮ ꓒꓴ ꓠꓴ ꓠꓴ ꓞꓲ ꓠꓲꓹ ꓡꓰ ꓮꓸ ꓫꓵ ꓕꓲ ꓟ ꓟꓶ ꓡꓰ ꓪ ꓐꓯ ꓔꓯ ꓮꓽ ꓠꓲꓹ ꓖꓶ ꓮꓸ ꓟꓲꓽ ꓞꓲ ꓠꓲꓹ ꓖꓶ ꓮꓸ ꓟꓲꓽ ꓐꓯ ꓙꓳ꓿ ꓮꓽ ꓠꓲꓹ ꓖꓶ ꓮꓸ ꓠ ꓞꓲ ꓠꓲꓹ ꓖꓶ ꓮꓸ ꓠ ꓐꓯ ꓙꓳ꓿ ꓮꓸ ꓠꓬꓲ ꓕꓲ ꓘꓶꓽ ꓟ ꓐꓯ ꓟꓽ ꓗꓴꓸ ꓫꓵ ꓕꓯꓽ ꓢꓲ ꓕꓲ ꓘꓶꓽ ꓟ ꓮꓸ ꓠ ꓗꓸ ꓠꓯꓸ ꓕꓲ ꓘꓶꓽ ꓠꓬ ꓮꓸ ꓠꓬꓲ ꓥ ꓫꓵ꓿ ꓕꓲ ꓠꓬꓲ ꓡꓰ ꓕꓲ ꓠꓬꓲ ꓒꓵꓽˍ ꓟ ꓕꓯꓽ ꓢꓲ ꓒꓵꓽˍ ꓟ ꓣꓳ ꓣꓳ ꓟꓲꓽ ꓬꓲ ꓡꓳꓸ ꓬꓰˍ ꓟ ꓗꓪ ꓥ ꓟꓲ ꓕꓲ ꓕꓲ ꓖ ꓗꓪ ꓕꓯꓽ ꓢꓲ ꓧꓹ ꓟ ꓗꓪ ꓙꓰˍ ꓫꓵ꓾ ꓕꓯꓽ ꓢꓲ ꓙꓲˍ ꓟ ꓗꓪ ꓥꓶ ꓡꓶꓽ ꓕꓯꓽ ꓢꓲ ꓒꓵꓽˍ ꓟ ꓕꓯꓽ ꓢꓲ ꓪꓺˍ ꓟ ꓗꓪ ꓙꓰˍ ꓫꓵꓽ꓿ ꓠꓬꓲꓸ ꓠꓬꓲ ꓣꓳ ꓢꓲꓽ ꓫꓬ ꓕꓳ ꓶ 1 ꓝꓲꓸ ꓗꓪ ꓧꓪ ꓡꓯ ꓕꓱ ꓟ ꓕꓯꓽ ꓢꓲ ꓕꓱ ꓟꓳꓸ ꓣꓳ ꓟꓴꓽ ꓖꓪ ꓕꓳ ꓶ 19 ꓕꓱ 10 ꓝꓲꓸ ꓗꓪ ꓕꓱ ꓗꓪ ꓚꓳ ꓓꓴ ꓓꓴ ꓤ ꓪꓵꓽ ꓩꓴ ꓡ ꓠꓲ ꓕꓱ ꓟꓬ ꓫꓵꓽ ꓠꓬ ꓫꓵꓻ ꓕꓯꓽ ꓢꓲ ꓒꓵꓽˍ ꓡꓳ꓿ ꓫꓵꓻ ꓫꓬ ꓕꓯꓽ ꓢꓲˍ ꓟꓲ ꓠꓲꓹ ꓥꓳ ꓒꓵꓽˍ ꓡꓳ꓿ ꓐꓬꓽ ꓛꓱ ꓗꓪ ꓟ ꓐꓬꓽ ꓬꓲ ꓢꓶꓸ ꓟꓽ ꓞꓲ꓾ ꓐꓬꓽ ꓛꓱ ꓗꓪ ꓟ ꓐꓬꓽ ꓬꓲ ꓢꓶꓸ ꓟꓽ ꓞꓲ꓾ ꓐꓬꓽ ꓛꓱ ꓗꓪ ꓟ ꓐꓬꓽ ꓬꓲ ꓕꓯꓽ ꓢꓲˍ ꓟꓲ ꓛꓵꓽˍ ꓡꓳ ꓐꓯˍ ꓟ ꓫꓵꓽ꓿ ꓠꓬꓲꓸ ꓠꓬꓲ ꓕꓯꓽ ꓢꓲ ꓒꓵꓽˍ ꓡꓳ ꓐꓯˍ ꓟ ꓕꓱ ꓕꓲ ꓘꓶꓽ ꓗꓪ ꓐꓰ ꓠꓬꓲꓸ ꓠꓬꓲ ꓣꓳ ꓧꓶꓸ ꓕꓯ ꓥꓪ ꓡ ꓞꓳ ꓣꓱꓽˍ ꓟ ꓦꓬꓼ ꓠꓬꓲ ꓗꓪ ꓥꓪ ꓠꓬ ꓡ ꓞꓳ ꓮꓽ ꓘꓶꓸ ꓬꓲ ꓒꓵꓽ ꓟꓽ ꓢꓷꓸ꓿ ꓖꓳ ꓡꓱ ꓥ ꓟꓲ ꓪꓴ-ꓢ ꓔꓯ ꓢꓷꓸ ꓡꓰ ꓕꓲ ꓠꓬꓲ ꓗꓪ ꓥꓪ ꓬꓲ ꓒꓵꓽ ꓮ ꓡꓲ ꓒꓵꓽˍ ꓟ ꓢꓷꓸ ꓡ ꓫꓴ꓿ ꓟꓸ ꓒ ꓡꓲ ꓢꓴ ꓕꓳ ꓚ ꓟꓲꓽ ꓐꓳ ꓢꓴ ꓕꓲ ꓪꓽ ꓠꓲꓹ ꓐꓯ ꓦ ꓥꓪ ꓬꓲ ꓟꓲ ꓟꓽ ꓐꓯꓳ꓿ ꓧꓶꓸ ꓕꓯ ꓟꓽ ꓦ ꓡꓱ ꓦꓬꓼ ꓠꓬꓲ ꓗꓪ ꓞꓳ ꓙꓳˍ ꓟ ꓐꓰ ꓠꓬꓲꓸ ꓠꓬꓲ ꓪꓴ-ꓢ ꓔꓯ ꓢꓷꓸ ꓡꓰ ꓕꓲ ꓠꓬꓲ ꓗꓪ ꓡ ꓞꓳ ꓣꓱꓽˍ ꓟ ꓬꓲ ꓒꓵꓽˍ ꓡꓰ ꓒꓵꓽˍ ꓟ ꓔꓯ ꓠꓬꓲ ꓕꓯ ꓪꓴ-ꓢ ꓔꓯ ꓢꓷꓸ ꓡꓰ ꓝꓲ ꓪꓴ-ꓢ ꓔꓯ ꓦ ꓡꓱ ꓡ ꓗꓴꓸ ꓡ ꓕꓲ ꓠꓬꓲ ꓗꓪ ꓡ ꓞꓳ ꓣꓱꓽˍ ꓟ ꓠꓬ ꓧꓶꓸ ꓕꓯ ꓟ ꓢꓷꓸ ꓟꓽ ꓞꓲ ꓒꓵꓽˍ ꓐꓴ ꓙꓳ꓿ ꓙꓲˍ ꓟꓲ ꓙꓲ ꓧꓹˍ ꓟꓲ ꓧꓹ ꓢꓴˍ ꓟꓲ ꓣꓳ ꓔꓯ ꓠꓲꓹ ꓠ ꓠꓲꓹ ꓫꓵˍ ꓟ ꓠꓬꓲꓸ ꓠꓬꓲ ꓟꓴꓽ ꓖꓪ ꓕꓳ ꓶ 19 ꓕꓱ ꓗꓪ 7 ꓝꓲꓸ ꓗꓪ ꓐꓰ ꓙꓳ ꓑꓳꓸ ꓥꓳ꓿ ꓕꓱ ꓟꓬ ꓫꓵꓽ ꓣꓳ ꓢꓯꓼ ꓕꓵꓼ ꓪꓴꓽ ꓧꓶˍ ꓟ ꓬꓲ ꓫꓵꓽ ꓬꓲ ꓙꓰꓽ ꓮꓽ ꓢꓳ ꓥꓪ ꓐꓯ ꓗꓷꓳ꓿ ꓣꓳ ꓕꓲ ꓜꓶꓻ ꓠꓯꓸꓼ ꓗꓪ ꓕꓱ ꓟꓬ ꓫꓵꓽ ꓥꓳ꓿ ꓕꓲ ꓣꓳ ꓡꓰ ꓕꓲ ꓣꓳ ꓣꓳ ꓬꓰˍ ꓟ ꓠꓯꓸꓼ ꓗꓪ ꓐꓯ ꓖꓶ ꓟꓽ ꓓ꓿ ꓕꓯꓽ ꓢꓲ ꓒꓵꓽˍ ꓟ ꓠꓬ 7 ꓝꓲꓸ ꓗꓪ ꓚꓳ ꓙꓳ ꓑꓳꓸ ꓥꓳ꓿ ꓐꓬꓽ ꓬꓲ ꓢꓶꓸ ꓟꓽ ꓞꓲˍ ꓟꓲ ꓒꓵꓽˍ ꓟ ꓕꓱ ꓟ ꓠꓬ ꓪꓴ-ꓢ ꓐꓰ ꓙꓻ ꓡꓯꓽ ꓘꓳˍ ꓟ ꓪꓴ-ꓢ ꓬꓲ ꓙꓵꓽ ꓗ ꓠꓯꓸꓼ ꓗꓪ ꓪꓴ-ꓢ ꓬꓲ ꓐꓯ ꓘꓶ ꓠꓯꓸꓼ ꓗꓪ ꓢꓯꓸ ꓔꓬ ꓟ ꓕꓱ ꓟ ꓕꓯꓽ ꓢꓲ ꓒꓵꓽˍ ꓟ ꓟꓽ ꓙꓳ ꓐꓷ꓿ ꓒꓴꓽ ꓫꓵꓻ ꓟꓲ ꓪ ꓥ ꓟꓲ ꓢꓯꓸ ꓟꓬ ꓒꓰꓼ ꓬꓰ ꓠꓬ ꓮꓸ ꓫꓵ ꓙꓲ ꓖꓴ ꓟꓽ ꓙꓳ꓿ ꓟꓲ ꓓꓳꓽˍ ꓟꓬ ꓗꓷ ꓛꓲ ꓪ ꓡꓰ ꓥ ꓟꓲ ꓠꓴ ꓢꓯꓼ ꓟꓬ ꓒꓰꓼ ꓬꓰ ꓠꓬ ꓮꓽ ꓔꓳ ꓡꓰ ꓥꓳ꓿ ꓢꓲ ꓫꓬꓹ ꓔꓳ ꓗꓪ ꓕꓲ ꓡ ꓖꓳ ꓠꓬꓲ ꓪꓴꓸ ꓕꓲ ꓘꓶꓽ ꓗꓪ ꓣꓳ ꓕꓲ ꓘꓶꓽ ꓪꓴ-ꓢ ꓔꓯ ꓢꓷꓸˍ ꓟ ꓕꓯꓽ ꓢꓲ ꓒꓵꓽˍ ꓟ ꓠꓬ ꓪꓴ-ꓢ ꓠꓴ ꓔꓯ ꓢꓷꓸˍ ꓟ ꓒꓵꓽˍ ꓡꓳ꓿ ꓠꓴ ꓪꓴ-ꓢ ꓔꓯ ꓢꓷꓸˍ ꓟ ꓕꓯꓽ ꓢꓲ ꓪꓴ-ꓢ ꓠꓴ ꓔꓯ ꓢꓷꓸˍ ꓟ ꓒꓵꓽˍ ꓡꓳ ꓐꓯ꓿ ꓧꓶꓸ ꓕꓯ ꓥꓪ ꓕꓲ ꓫꓵꓽ ꓟꓽ ꓢꓷꓸ꓾ ꓥꓪ ꓪꓴ-ꓢ ꓖꓳ ꓓꓱ ꓔꓲꓹ ꓗꓷ ꓥꓪ ꓠꓬ ꓖꓳ ꓓꓱ ꓔꓲ ꓗꓷ ꓢꓲ ꓒꓽ ꓘꓶꓽ ꓫꓵꓽ ꓤ ꓪꓽ ꓘꓴ ꓠꓬ ꓖꓰ ꓠꓬ ꓕꓯ ꓡꓯ ꓕꓱ ꓡꓱ ꓛꓲ ꓪꓴꓸ ꓓꓵ ꓶꓻ ꓔꓬ ꓖꓶ ꓢꓲ ꓥꓪ ꓔꓯ ꓪꓴ-ꓢ ꓬꓲ ꓢꓷꓸ ꓔꓬ ꓡ꓿ ꓬꓲ ꓥꓪ ꓔꓯ ꓢꓷꓸ ꓔꓬ ꓡ꓿ ꓥꓪ ꓡꓰ ꓗꓪ ꓕꓳꓼ ꓔꓬ ꓟ꓾ ꓥꓪ ꓡꓰ ꓗꓪ ꓫꓱꓽ ꓔꓬ ꓟ꓾ ꓥꓪ ꓡꓰ ꓗꓪ ꓬꓲꓼ ꓔ ꓔꓬ ꓟ꓾ ꓥꓪ ꓡꓰ ꓗꓪ ꓙꓰ ꓔꓬ ꓟ꓾ ꓥꓪ ꓫꓵꓽ ꓟꓲ ꓔꓬ ꓟ꓾ ꓬꓲ ꓥꓪ ꓔꓯ ꓡꓳꓸ ꓢꓷꓸ ꓔꓬ ꓡ꓿ ꓬꓲ ꓤ ꓠꓬꓲ ꓤ ꓐꓴ꓾ ꓣꓳ ꓪꓴ-ꓢ ꓔꓯ ꓢꓷꓸ ꓟ ꓠꓯ ꓟ ꓡꓳ꓿ ꓪꓴ-ꓢ ꓣꓳ ꓔꓯ ꓢꓷꓸ ꓟ ꓮꓽ ꓘꓶꓸ ꓣꓳ ꓚꓬ ꓥ꓿ ꓢꓲ ꓒꓽ ꓬꓰ-ꓢꓴ ꓔꓯ ꓐꓯ ꓖꓶ ꓛꓳꓽ ꓒꓯꓹ ꓪꓴ ꓠ ꓠꓬꓲ ꓕꓯ ꓢꓲ ꓒꓽꓳ ꓬꓰ-ꓢꓴ ꓥꓪ ꓠꓬ ꓠꓴ ꓟꓲꓽ ꓶꓼ ꓓꓳ ꓫꓱꓹ ꓓꓳ ꓮꓽ ꓟꓬꓹ ꓬꓲ ꓗꓳ ꓟꓲ ꓠꓯ ꓑꓶꓸ ꓗꓪ ꓛꓲ ꓟꓲ ꓥꓳ꓿ ꓠꓴ ꓟꓲ ꓗꓪ ꓐꓰ ꓠꓲꓽ ꓖꓼ ꓓꓳꓸˍ ꓟ ꓠꓴ ꓟꓲ ꓗꓪ ꓐꓰ ꓮꓸ ꓫꓵ ꓐꓯ ꓠꓽ ꓫꓬꓹ ꓒꓬꓽ ꓫꓬꓹ ꓟ ꓮꓽ ꓟꓬꓹ ꓬꓲ ꓗꓳ ꓡꓯ꓿ ꓖꓳ ꓡꓱ ꓐꓯ ꓡ ꓕꓯ ꓬꓲ ꓖꓶ ꓪꓴꓽ ꓪꓴꓽ ꓠꓬꓲ ꓢꓯꓼ ꓙꓳ ꓙꓳ ꓐꓯˍ ꓥꓳ ꓡꓯ ꓟꓳ꓿ ꓖꓳ ꓡꓱ ꓥ ꓟꓲ ꓢꓲ ꓒꓽ ꓬꓰ-ꓢꓴ ꓠꓲ ꓬꓲ ꓮꓽ ꓒꓬꓹ ꓖꓶ ꓟ ꓡꓰ ꓐꓯ ꓮ ꓡꓲ ꓒꓳꓹ ꓖꓶ ꓔꓬ ꓠꓴ ꓔꓯ ꓥꓪ ꓟꓽ ꓢꓷ ꓔꓬ꓿ ꓢꓲ ꓒꓽ ꓬꓰ-ꓢꓴ ꓠꓲ ꓒꓳꓹ ꓖꓶ ꓡ ꓟ ꓬꓲ ꓒꓳꓹ ꓘꓶꓽ ꓡ ꓠꓴ ꓔꓯ ꓥꓪ ꓟꓽ ꓢꓷ꓿ ꓦ ꓥꓪ ꓜꓽꓳ ꓡꓰ ꓟꓽ ꓐꓯ ꓡꓰ ꓟꓽ ꓢꓷ ꓟ ꓠꓴ ꓕꓲ ꓘꓶꓽ ꓢꓲ ꓐꓯˍ ꓟ ꓥꓪ ꓜꓽꓳ ꓐꓯ ꓡ ꓐꓯ ꓔꓯ ꓜꓲꓽ ꓓꓻ ꓢꓲ ꓠꓯ ꓠꓴ ꓔꓯ ꓥꓪ ꓟꓽ ꓢꓷ꓿ ꓮꓸ ꓟꓬꓱꓽ ꓠꓴ ꓔꓯ ꓥꓪ ꓟꓽ ꓢꓷ ꓐꓯ ꓡ ꓥ ꓢꓷ꓿ ꓮꓸ ꓟꓬꓱꓽ ꓡꓰ ꓟꓽ ꓐꓯ ꓟ ꓮꓸ ꓐꓬꓱꓽ ꓖꓶ ꓟꓽ ꓐꓯ ꓟ ꓬꓲ ꓐꓯ ꓟ ꓠꓴ ꓐꓯ ꓠꓬꓲ ꓠꓴ ꓐꓯ ꓟ ꓕꓱ ꓟ ꓠꓬ ꓮꓽ ꓘꓶꓸ ꓣꓳ ꓗꓳꓹ ꓗꓳꓹ ꓟ ꓐꓯ ꓘꓶ ꓥ ꓫꓵ ꓕꓲ ꓞꓹ ꓟ ꓐꓯ ꓘꓶ ꓟꓽ ꓥ꓿ ꓠꓴ ꓐꓯ ꓠꓬ ꓦꓲ ꓦꓲ ꓛꓱꓽ ꓟ ꓥꓳ ꓙꓰ꓿ ꓛꓳꓽ ꓒꓯꓹ ꓐꓯ ꓡ ꓖ ꓔꓯ ꓜꓲꓽ ꓓ ꓠ ꓛꓳꓽ ꓒꓯꓹ ꓠꓴ ꓔꓯ ꓥꓪ ꓟꓽ ꓟꓳꓻ ꓠꓬꓲ ꓡꓯ ꓐꓯ ꓡ ꓐꓯ ꓖ ꓔꓯ ꓜꓲꓽ ꓓ ꓠ ꓠꓴ ꓔꓯ ꓐꓯ ꓧꓪ ꓟ ꓠꓴ ꓔꓯ ꓥꓪ ꓟꓽ ꓢꓷ꓿ ꓪꓴ-ꓢ ꓔꓯ ꓣꓳ ꓮ ꓠꓬꓲ ꓗꓪ ꓛꓲ ꓢꓷꓸ ꓔꓬ ꓡ꓾ ꓪꓴ-ꓢ ꓣꓳ ꓔꓯ ꓮ ꓠꓬꓲ ꓗꓪ ꓛꓲ ꓢꓷꓸ ꓔꓬ ꓡ꓿ ꓔꓯ ꓠꓬꓲ ꓘꓶꓽ ꓟ ꓠꓴ ꓪꓴ-ꓢ ꓔꓯ ꓢꓷꓸ ꓠꓬ ꓬꓲ ꓡꓰ ꓪꓴ-ꓢ ꓡꓰ ꓠꓴ ꓔꓯ ꓮ ꓟꓬ ꓗꓪ ꓛꓲ ꓢꓷꓸ ꓔꓬ ꓡ꓿ ꓬꓲ ꓤ ꓠꓬꓲ ꓤ ꓐꓴ ꓠꓴ ꓬꓰˍ ꓟ ꓗꓪ꓾ ꓠꓴ ꓫꓱꓽ ꓔꓬ ꓟ ꓗꓪ꓾ ꓠꓴ ꓓꓵꓽ ꓓꓳˍ ꓟ ꓗꓪ꓾ ꓠꓴ ꓓꓵꓽ ꓙꓽˍ ꓟ꓾ ꓠꓴ ꓒ ꓡꓯ꓾ ꓠꓴ ꓟꓳꓸ ꓔꓬ ꓟ꓾ ꓠꓴ ꓔꓶ ꓙꓱꓽ꓾ ꓠꓴ ꓑꓳꓸ ꓟꓽ ꓬꓰ ꓙꓰ ꓗꓪ ꓪꓴ-ꓢ ꓢꓷꓸ ꓔꓬ ꓡ꓿ ꓮ ꓡꓲ ꓗꓷ ꓠꓬꓲ ꓪꓴ-ꓢ ꓟꓽ ꓢꓷꓸ ꓠꓹ ꓥ ꓖꓳ ꓐꓯ꓿ ꓠꓬꓲꓸ ꓠꓬꓲ ꓣꓳ ꓬꓲꓼ ꓤ ꓠꓬꓲ ꓤ ꓐꓴ ꓕꓱ ꓟ ꓑ ꓦ ꓕꓱ ꓟ ꓥꓳ ꓫꓵ꓿ ꓠꓴ ꓟꓳꓸ ꓔꓬ ꓟ ꓒ ꓡꓯ ꓮꓽ ꓙꓵ ꓠꓽ ꓪꓴ-ꓢ ꓠꓽ ꓟꓽ ꓢꓷꓸ ꓠꓽ ꓟꓽ ꓗꓷ ꓠꓹ ꓖꓳ ꓡꓱ ꓢꓲ ꓮꓸ ꓫꓵ ꓪꓴꓸ ꓠꓬꓲ ꓠꓴ ꓔꓯ ꓥꓪ ꓟꓽ ꓢꓷꓸ ꓐꓯˍ ꓡ꓿ ꓕꓯꓽ ꓢꓲ ꓮꓽ ꓢꓳꓹ ꓣꓳ ꓪꓴꓽ ꓗꓷ ꓟ ꓗꓪ ꓫꓵꓽ ꓝꓲꓸ ꓛꓳ ꓫꓵꓽ ꓝꓲꓸ ꓦꓰꓼ ꓝꓲꓸ ꓗꓴ ꓝꓲꓸ ꓗꓪ ꓙꓳˍ ꓥꓳ꓿ ꓕꓱ ꓟ ꓗꓪ ꓟꓽ ꓬꓯꓼ ꓡꓰ ꓕꓯ ꓦ ꓑꓮꓲ ꓟꓲ ꓗꓪ ꓐꓯ ꓪꓴ-ꓢ ꓣꓳ ꓔꓯ ꓟꓽ ꓢꓷꓸ ꓐꓰ ꓐꓯ ꓡ ꓟ ꓕꓱ ꓟ ꓟ-ꓕꓲ-ꓕꓳ 7 ꓕꓱ 22 ꓝꓲꓸ ꓐꓰ 23 ꓝꓲꓸ ꓗꓪ ꓠꓴ ꓔꓯ ꓥꓪ ꓟꓽ ꓢꓷꓸ ꓐꓯˍ꓿ ꓟ-ꓕꓲ-ꓕꓳ 7 ꓕꓱ 22 ꓐꓰ 23 ꓝꓲꓸ ꓕꓲ ꓧꓪꓹ ꓧꓪ ꓠꓴ ꓪꓽ ꓬꓲ ꓙꓲ ꓙꓳˍ ꓕꓯ ꓦꓲ ꓘꓴꓽ ꓗꓪ ꓖꓶ ꓠꓲ ꓮ ꓡꓲ ꓐꓯ ꓪꓽ ꓘꓴ ꓟꓽ ꓪ ꓕꓽ ꓠꓴ ꓪꓽ ꓪꓴꓻ ꓗꓹ ꓠꓬꓲ ꓛꓳ꓿ ꓟ-ꓕꓲ-ꓔꓳ 7 ꓕꓱ 22 ꓗꓪ ꓚꓳ 23 ꓝꓲ꓾ ꓟ-ꓕꓲ-ꓔꓳ 25 ꓕꓱ 12 ꓝꓲ ꓖꓶ ꓖꓳ ꓡꓱ ꓔꓲ ꓥ ꓪ꓿ ꓥꓪ ꓠꓴ ꓔꓯ ꓕꓯ ꓬꓲꓻ ꓙ ꓠꓬꓲˍ ꓡ꓿ ꓥꓪ ꓠꓴ ꓔꓯ ꓐꓴ ꓞꓹ ꓕꓯ ꓖꓶ ꓖꓪ ꓠꓬꓲˍ ꓡ꓿ ꓠꓴ ꓧꓳ ꓐꓱ ꓔꓬ ꓕꓯ ꓥ ꓕꓯ ꓛꓳ ꓡ ꓠꓬꓲˍ꓾ ꓥꓪ ꓕꓯ ꓡ ꓠꓬꓲˍ ꓕꓱ ꓡꓱ ꓐꓯˍ ꓕꓲ ꓣꓳ ꓟ꓿ ꓮꓽ ꓢꓳ ꓑꓸ ꓕꓲ ꓜꓴꓻ ꓟ ꓖꓴ ꓔꓯ ꓠꓬꓲ ꓜꓴ ꓕꓲ ꓜꓴꓻ ꓟ ꓕꓲ ꓐꓯˍ꓿ ꓬꓰ-ꓢꓴ ꓐꓯ ꓠꓬ ꓥꓪ ꓠꓴ ꓔꓯ ꓢꓷꓸˍ ꓡꓳ꓿ ꓬꓲꓼ ꓤ ꓠꓬꓲ ꓤ ꓐꓴ ꓠꓬꓲꓸ ꓟꓲ ꓣꓳ ꓮꓽ ꓘꓶꓸ ꓣꓳ ꓚꓬ ꓟ ꓠꓬ ꓢꓲ ꓒꓽ ꓬꓰ-ꓢꓴ ꓠꓴ ꓔꓯ ꓢꓷꓸˍ ꓟ ꓥꓳ꓿ ꓕꓲ ꓗꓪ ꓕꓲ ꓪꓽ ꓠꓽ ꓬꓰ-ꓢꓴ ꓔꓯ ꓬꓲ ꓕꓲ ꓡꓰ ꓐꓯˍ꓾ ꓢꓲ ꓒꓽ ꓠꓴ ꓔꓯ ꓥꓪ ꓦꓲ ꓟꓶˍ ꓕꓯ ꓮ ꓕꓯ ꓖꓶ ꓤ ꓠꓬꓲˍ꓾ ꓠꓴ ꓐꓴ ꓞꓲꓽ ꓟꓽ ꓙꓳ ꓫꓸ ꓫꓸ ꓕꓯ ꓥꓪ ꓠꓬꓲ ꓘꓱꓹ ꓖꓶ ꓖꓪ ꓠꓬꓲˍ꓾ ꓥꓪ ꓚꓬꓴ ꓟ ꓪ ꓣꓳ ꓡꓯ ꓗꓷ꓿ ꓮ ꓐꓳ ꓡꓯꓽ ꓘꓳ ꓬꓰˍ ꓟ ꓡꓯꓼ ꓶꓸ ꓔꓽ ꓢꓷꓸ ꓝꓲ ꓐꓯ ꓠꓴ ꓟ ꓕꓱ ꓟ ꓥꓳ ꓡꓯ ꓥꓪ ꓟꓬꓱꓽ꓿ ꓡꓯꓽ ꓘꓳ ꓬꓰˍ ꓟ ꓠꓴ ꓧꓹ ꓟ ꓟꓬꓱꓽ ꓙꓲˍ ꓟ ꓟꓬꓱꓽ ꓬꓰˍ ꓟ ꓠꓴ ꓢꓯꓼ ꓕꓵꓼˍ ꓟ ꓡꓯꓼ ꓶꓸ ꓟꓽ ꓢꓷꓸ ꓥ ꓟꓲ ꓮꓽ ꓟ ꓢꓷꓸ꓿ ꓪꓴ-ꓢ ꓢꓷꓸˍ ꓡꓳ꓿ ꓬꓲꓼ ꓤ ꓠꓬꓲ ꓤ ꓐꓴ ꓕꓱ ꓟ ꓥꓳ ꓫꓵꓽ ꓪꓴꓽ ꓪꓴꓽ ꓠꓬꓲ ꓐꓯ ꓑꓶꓸ ꓠ ꓗꓹ ꓫꓵꓽ꓿ ꓠꓴ ꓡꓯꓽ ꓘꓳ ꓬꓰˍ ꓟ ꓡꓯꓼ ꓶꓸ ꓟꓽ ꓢꓷꓸ ꓥ ꓟꓲ ꓠꓬꓲ ꓗꓪ ꓥꓪ ꓔꓯ ꓮꓽ ꓘꓶꓸ ꓠꓲꓹ ꓠꓵ ꓢꓯꓸ ꓢꓯꓼ ꓟꓬ ꓖꓶ ꓢꓴ ꓢꓲ ꓒꓽ ꓬꓰ-ꓢꓴ ꓢꓷꓸ ꓔꓬ ꓡꓳ꓿ ꓮ ꓠꓯ ꓧꓳ ꓐꓱ ꓢꓲ ꓒꓽ ꓬꓰ-ꓢꓴ ꓠꓴ ꓧꓳ ꓐꓱ ꓮ ꓕꓯ ꓡꓴ ꓥ ꓗꓷ ꓥꓪ ꓛꓳ ꓡꓳ ꓫꓵꓽ ꓚ ꓟꓳ ꓪ ꓡꓯ ꓐꓯ ꓔ꓿ ꓥꓪ ꓧꓳ ꓐꓱ ꓔꓬ ꓕꓯ ꓟꓲ ꓠꓴ ꓥꓪ ꓔꓯ ꓛꓳ ꓡꓳ꓿ ꓥꓪ ꓐꓴ ꓞꓶꓽ ꓖꓪ ꓓꓴ ꓟꓽ ꓙꓳ ꓕꓯ ꓟꓲ ꓠꓴ ꓥꓪ ꓔꓯ ꓖꓶ ꓖꓪ ꓡꓳ꓿ ꓥꓪ ꓦꓲ ꓟꓶ ꓫꓬꓹ ꓕꓯ ꓟꓲ ꓠꓴ ꓥꓪ ꓔꓯ ꓖꓶ ꓤ ꓡꓳ꓿ ꓠꓬ ꓢꓲ ꓒꓽ ꓬꓰ-ꓢꓴ ꓢꓷꓸˍ ꓡꓳ꓿ ꓕꓱ ꓟ ꓥꓳ ꓠꓬꓲꓸ ꓠꓬꓲ ꓣꓳ ꓮ ꓡꓲ ꓕꓲ ꓛꓱꓽ ꓗꓪ ꓔꓬ ꓡ ꓬꓲꓼ ꓤ ꓠꓬꓲ ꓤ ꓐꓴ꓿ ꓣꓳ ꓪꓴ-ꓢ ꓔꓯ ꓢꓷꓸˍ ꓟ ꓕꓯꓽ ꓢꓲ ꓪꓴ-ꓢ ꓣꓳ ꓔꓯ ꓢꓷꓸˍ ꓟ ꓮꓽ ꓘꓶꓸ ꓒꓵꓽˍ ꓟ ꓥ ꓡꓳ꓿ ꓟ-ꓕꓲ-ꓕꓳ 6 ꓕꓱ 4 ꓝꓲ꓾ ꓟ-ꓕꓲ-ꓕꓳ 25 ꓕꓱ 36 ꓝꓲ ꓮꓽ ꓙꓵ ꓥꓳ꓿ ꓠꓴ ꓙꓲˍ ꓟ ꓧꓹ ꓟ ꓪꓴ-ꓢ ꓐꓱ ꓶ ꓢꓲ ꓒꓽ ꓬꓰ-ꓢꓴ ꓔꓯ ꓠꓴ ꓢꓷꓸˍ ꓟ ꓗꓪ ꓐꓰ ꓠꓲꓹ ꓠꓵ ꓢꓲ ꓠꓲ ꓬꓲ ꓐꓯ ꓘꓶꓽ ꓬꓲ ꓙꓵꓽ ꓗ ꓬꓲ ꓕꓵꓼ ꓪ ꓠꓯꓸꓼ ꓗꓪ ꓬꓲ ꓐꓯ ꓔ ꓟ ꓝꓲ ꓘꓶꓽ ꓠꓯꓸꓼ ꓗꓪ ꓠꓴ ꓫꓱꓽ ꓓꓳ ꓡ ꓟ ꓬꓰ ꓓꓳ ꓡ ꓟ ꓮꓽ ꓙꓵ ꓔꓯ ꓢꓲ ꓒꓽ ꓬꓰ-ꓢꓴ ꓢꓷꓸˍ ꓟ ꓗꓹ ꓛꓲ ꓓꓳ ꓥꓳ ꓫꓵꓽ ꓕꓲ ꓟ꓿ ꓮ ꓐꓳ ꓥꓪ ꓫꓵꓽ ꓬꓰ ꓗꓷˍ ꓟꓲ ꓐꓯ ꓔꓯ ꓥꓪ ꓣꓳ ꓠꓴ ꓬꓰ ꓗꓷˍ ꓟ ꓕꓱ ꓟꓬ ꓫꓵꓽ ꓥꓳ ꓧꓹ ꓟ ꓡꓰ ꓥꓳ꓿ ꓢꓲ ꓠꓲꓹ ꓕꓲ ꓕꓲ ꓘꓳꓼ ꓠꓯꓸꓼ ꓗꓪ ꓠꓴ ꓫꓵꓽ ꓩꓴ ꓡ ꓟ ꓠꓴ ꓬꓰ ꓓꓳ ꓡ ꓟ ꓙꓲˍ ꓟ ꓟꓲ ꓮ ꓠꓯ ꓥꓪ ꓠꓽ ꓬꓰ ꓗꓷ ꓟ ꓠꓯꓸ ꓚꓬꓴ ꓟ ꓪ ꓕꓲ ꓠꓬꓲ ꓫꓵꓽ ꓙꓲˍ ꓟ ꓬꓰ ꓗꓷ ꓐꓴ ꓡꓯ꓿ ꓖꓳ ꓕꓲ ꓙꓲ ꓗꓪ ꓠꓴ ꓗꓹ ꓛꓲ ꓓꓴ ꓠꓲꓹ ꓒꓴ ꓢ ꓟ ꓖꓳ ꓡꓱ ꓥ ꓟꓲ ꓪꓴ-ꓢ ꓔꓯ ꓟ ꓪꓴ-ꓢ ꓡꓰ ꓢꓲ ꓒꓽ ꓬꓰ-ꓢꓴ ꓡꓰ ꓟꓽ ꓢꓷꓸ ꓐꓯ ꓢꓲ ꓔꓲ ꓜꓲ ꓟ ꓠꓽ ꓫꓸ ꓔꓳ ꓫꓸ ꓒꓯꓼ ꓠꓬꓲ ꓥꓴ ꓠꓬꓲ ꓢꓲꓽ ꓛꓵꓽ ꓠꓬꓲ ꓗꓷ ꓡꓰ ꓥꓳ ꓐꓯˍ ꓟ ꓗꓷ꓿ ꓠ-ꓕ-ꓠꓲ ꓐꓱ ꓫꓵꓽ ꓕꓲ ꓪꓽ ꓙꓳˍ ꓐꓷ ꓬꓲ-ꓢꓷ-ꓡꓰ ꓗꓳ ꓡꓳ ꓠꓯꓸꓼ ꓗꓪ ꓠ-ꓕ-ꓠꓲ ꓕꓲ ꓕꓲ ꓣꓳ ꓠꓽ ꓬꓳ-ꓦ ꯊꓳ 1 ꓕꓱ 47 ꓝꓲ ꓠꓯꓸꓼ ꓗꓪ ꓣꓳˍ ꓡꓰ ꓐꓰ ꓗꓹ ꓢꓴ ꓠ ꓘꓴ ꓔ ꓔ ꓐꓰ ꓠꓬꓲ ꓞꓲ ꓘꓴꓽ ꓘꓴꓽˍ ꓐꓰ ꓗꓹ ꓢꓴ ꓠ-ꓕ-ꓠꓲ ꓟꓬꓸ ꓙꓳ꓿ ꓖꓳ ꓕꓲ ꓪꓽ ꓟ ꓖꓳ ꓕꓲ ꓪꓽ ꓟ ꓠꓽ ꓬꓰ-ꓢꓴ ꓔꓯ ꓟꓽ ꓟꓳꓻ ꓠꓬꓲ ꓙꓳ꓿ ꓖꓳ ꓡꓱ ꓥ ꓟꓲ ꓬꓲ ꓠꓽ ꓪꓴ-ꓢ ꓬꓲ ꓙꓵꓽ ꓗ ꓬꓲ ꓕꓵꓼ ꓪ ꓬꓲ-ꓢꓷ-ꓡꓰ ꓐꓴ ꓔꓯ ꓖꓶ ꓔ ꓟ ꓙꓵꓽ ꓗ ꓙꓵꓽ ꓚꓱꓹ ꓠꓯꓸꓼ ꓗꓪ ꓠꓽ ꓔꓱꓹ ꓜꓳꓽ ꓢꓴ ꓔꓱꓹ ꓜꓳꓽˍ ꓐꓯ ꓕꓯ ꓕꓱ ꓟ ꓢꓲ ꓟꓽ ꓙꓳ ꓡꓳ ꓗ ꓔꓱꓹˍ ꓐꓯ ꓕꓯ ꓔꓱꓹ ꓔꓱꓹˍ ꓟ ꓡꓳ ꓗ ꓕꓱ ꓟ ꓥ ꓐꓴ꓿ ꓖꓳ ꓕꓯ ꓠ-ꓕ-ꓠꓲ ꓔꓯ ꓚꓳ ꓒꓯꓹ ꓐꓴ ꓠꓲ ꓠ-ꓕ-ꓠꓲ ꓬꓰ-ꓢꓴ ꓐꓯ ꓢꓴ ꓟ ꓕꓱ ꓠ-ꓢ-ꓡꓱ ꓢꓴ ꓬꓰ-ꓢꓴ ꓓꓵꓽ ꓙ ꓟꓶ ꓟꓶ ꓒꓲ ꓩꓴ ꓩꓴ ꓬꓰ-ꓢꓴ ꓟ ꓪꓽ ꓠꓬꓲ ꓠꓬꓲ ꓬꓰ-ꓢꓴ ꓟ ꓡꓳ ꓖꓬ ꓠꓬꓲ ꓠꓹ ꓡꓯ ꓐꓯ ꓕꓯ ꓠ-ꓕ-ꓠꓲ ꓐꓯ ꓟ ꓮ ꓡꓲ ꓗꓪ ꓥ ꓐꓯ ꓢꓲ ꓜꓲ ꓛꓲ ꓕꓲ ꓗꓪ ꓔꓬ ꓬꓰ ꓖꓳ ꓕꓯ ꓚꓳ ꓒꓯꓹ ꓐꓴ ꓠꓲ ꓡꓯ ꓡꓯ ꓮ ꓟꓲ ꓙꓲ ꓡꓯ ꓬꓲ ꓠꓹ ꓠꓴ ꓔꓯ ꓟꓸ ꓖꓶ ꓠꓲ ꓐꓯ ꓢꓲ ꓖꓳ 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 ꓬꓰ ꓔꓯ ꓐꓯ ꓬꓰ-ꓢꓴ ꓐꓯ ꓢꓴ ꓟ ꓟ ꓟ ꓢꓴ ꓐꓯ ꓞꓳ ꓜꓳ ꓞꓳ ꓟꓯꓼ ꓗꓪ ꓕꓱ ꓡꓱ ꓘꓴ ꓔꓱꓹ ꓠꓬꓲ ꓔꓯ ꓘꓴ ꓔꓱꓹ ꓠꓬꓲ ꓔꓯ ꓕꓽ ꓡꓰ ꓐꓯ꓿ ꓬꓰ-ꓢꓴ ꓠꓯ ꓐꓯ ꓠ-ꓕ-ꓠꓲ ꓕꓲ ꓗꓪ ꓡꓯ ꓦ ꓠ-ꓕ-ꓠꓲ ꓝꓲ ꓡꓰ ꓟ ꓝꓲ ꓡꓰ ꓮ ꓠꓯ ꓥ ꓔꓯ ꓬꓰ ꓡꓰ ꓢꓲ ꓢꓷꓸ ꓢꓯꓼ ꓥ ꓔꓯ ꓠ-ꓕ-ꓠꓲ ꓠꓽ ꓗꓪ ꓫꓸ ꓔꓳ ꓠꓬꓲ ꓗꓪ ꓗꓴ ꓤ ꓗꓪ ꓙꓳ ꓟ ꓪꓴꓸ ꓘꓴ ꓛꓳ ꓠꓬ ꓬꓰ-ꓢꓴ ꓐꓯ ꓢꓴ ꓟ ꓕꓲ ꓗꓪ ꓙꓽ ꓡ ꓢꓴ ꓔꓱꓹ ꓠꓬꓲ ꓢꓯꓼ ꓐꓯ ꓢꓯꓼ ꓡꓰ ꓟ ꓢꓴ ꓐꓯ ꓠ-ꓕ-ꓠꓲ ꓕꓲ ꓗꓪ ꓡꓯ ꓐꓯ ꓡ ꓔ ꓦ ꓠꓬꓲ ꓟꓲ ꓥꓪ ꓔꓯ ꓢꓷꓸ ꓢꓴ ꓟꓲ ꓠꓽ ꓗꓷ ꓙꓳ ꓠꓽ ꓗꓷ ꓕꓲ ꓐꓱ ꓠꓽ ꓥꓪ ꓔꓯ ꓟꓽ ꓢꓷꓸ ꓟꓽ ꓢꓷꓸ ꓮꓲ ꓫꓵꓽ ꓫꓵꓽ ꓡ ꓧꓶꓸ ꓔꓯ ꓐꓰ ꓗꓪ ꓔꓬ ꓢꓴ ꓕꓲ ꓩꓴ ꓠꓬ ꓢꓷꓸ ꓥꓳ꓿ ꓬꓲ ꓤ ꓠꓬꓲ ꓤ ꓐꓴ ꓖꓳ ꓡꓱ ꓗꓷ ꓢꓲ ꓒꓽ ꓬꓰ-ꓢꓴ ꓐꓯˍ ꓟ ꓠꓽ ꓠ-ꓕ-ꓠꓲ ꓔꓯ ꓠꓽ ꓠ-ꓕ-ꓠꓲ ꓡꓰ ꓟꓽ ꓢꓷꓸ ꓠꓬꓲ ꓐꓯˍ ꓟ ꓬꓰ-ꓢꓴ ꓔꓯ ꓖꓳ ꓡꓱ ꓗꓷ ꓬꓰ-ꓢꓴ ꓠꓽ ꓢꓷꓸ ꓐꓯ ꓢꓲ ꓠ-ꓕ-ꓠꓲ ꓕꓲ ꓗꓪ ꓡꓯ ꓠꓬꓲꓸ ꓠꓬꓲ ꓚꓳ ꓒꓯꓹ ꓐꓴ ꓠꓴ ꓗꓳꓸ ꓔꓬ ꓟꓽ ꓛꓵ ꓬꓰ-ꓢꓴ ꓡꓰ ꓠꓴ ꓔꓯ ꓕꓲ ꓗꓪ ꓡꓯꓼ ꓐꓯ ꓔꓬ ꓠꓴ ꓟꓲ ꓔꓯ ꓞꓷꓹ ꓢꓲ ꓠꓲ ꓥꓪ ꓤꓽꓳ ꓥꓪ ꓟꓬꓱꓽ ꓥꓪ ꓗꓽ ꓙꓰ ꓗꓪ ꓡꓯ ꓠꓴ ꓠꓹ ꓟ ꓠꓴ ꓠꓲꓹ ꓫꓵˍ ꓟ ꓙꓰ ꓥꓪ ꓠꓲ ꓫꓬꓹ ꓖꓶ ꓥꓪ ꓐꓯ ꓔꓯ ꓗꓹ ꓛꓲ ꓓꓴ ꓥ ꓟꓽ ꓥ꓿ ꓕꓱ ꓟ ꓕꓲ ꓢꓲ ꓗꓹ ꓛꓲ ꓓꓴ ꓠꓴ ꓗꓪ ꓙꓳ ꓡ꓿ ꓕꓱ ꓟ ꓕꓲ ꓢꓲ ꓐꓬ ꓬꓰ ꓡꓰ ꓐꓰ ꓛꓵꓽˍ ꓟ ꓮ ꓡꓲ ꓗꓪ ꓧꓪ ꓐꓯ꓿ ꓕꓲ ꓦꓲ ꓡ ꓞꓳ ꓡꓰ ꓕꓲ ꓧꓪ ꓧꓪ ꓠꓽ ꓗꓹ ꓛꓲ ꓓꓴ ꓟꓽ ꓐꓯ ꓓꓳ ꓡ ꓟ ꓕꓲ ꓗꓪ ꓡꓯ ꓟꓽ ꓐꓯ ꓡ ꓟ ꓢꓲ ꓒꓽ ꓬꓰ-ꓢꓴ ꓠꓲ ꓕꓲ ꓗꓪ ꓡꓯ ꓠꓻ ꓢꓴ ꓒꓬꓽ ꓢꓴ ꓫꓸ ꓢꓴ ꓟꓶ ꓢꓴ ꓢꓯꓼ ꓐꓽ ꓢꓴ ꓮꓽ ꓙꓵ ꓔꓯ ꓡꓯ ꓐꓯ ꓠꓬꓲ ꓥꓪ ꓟꓽ ꓐꓯ ꓔꓬ ꓠꓬꓲ ꓪꓴ-ꓢ ꓐꓯ ꓗꓪ ꓐꓯ ꓔꓬ ꓠꓬꓲ ꓮ ꓟꓶ ꓠꓬꓲ ꓘꓶꓽ ꓕꓲ ꓘꓶꓽ ꓠꓴ ꓢꓴ ꓔꓯ ꓢꓷꓸˍ ꓟ ꓕꓯꓽ ꓢꓲ ꓠꓴ ꓚꓲꓸ ꓛꓬ ꓔꓯ ꓢꓷꓸˍ ꓟ ꓒꓵꓽˍ ꓡꓳ꓿ ꓠꓬꓲꓸ ꓠꓬꓲ ꓟꓲ ꓓꓳꓽ ꓙꓳ ꓢꓴ ꓔꓯ ꓔ ꓐꓯ ꓗꓹ ꓣꓳ ꓙꓲ-ꓢꓴ ꓙꓽ ꓙ ꓟꓲ ꓓꓳꓽ ꓙꓳ ꓢꓴ ꓠꓽ ꓢꓴ ꓬꓲ ꓔꓯ ꓢꓷꓸ ꓢꓴ ꓟꓬꓽ ꓡ ꓠꓽ ꓐꓱ ꓮ ꓟꓶ ꓟ ꓝꓲ ꓟꓵꓽ ꓗꓪ ꓗꓷ ꓮꓽ ꓘꓶꓸ ꓪꓴꓽ ꓡ ꓔꓬ ꓢꓲ ꓠꓲ ꓟꓴꓽ ꓖꓪ ꓖꓪ ꓟ ꓗꓷ ꓗꓷ ꓪꓴꓽ ꓡ ꓔꓬ ꓐꓯ ꓥ꓿ ꓩꓰ-ꓢꓲ-ꓐꓴ ꓗꓪ ꓮꓸ ꓫꓵ ꓠꓹ ꓫꓵ ꓥꓪ ꓔꓯ ꓕꓲ ꓘꓶꓸ ꓡꓯꓼ ꓬꓰ ꓖꓶ ꓟ ꓡꓯꓼ ꓬꓰ ꓖꓶ ꓟ ꓙꓳ ꓙꓳ ꓐꓳ ꓒꓬꓱ ꓟ ꓡ ꓞꓳ ꓟꓬꓽ ꓡ ꓠꓹ ꓟ ꓬꓲ ꓮ ꓡꓲ ꓗꓹ ꓫꓵ ꓕꓲ ꓟ ꓢꓷꓸ ꓟꓽ ꓢꓷꓸ ꓖꓳ ꓡꓱ ꓥ ꓟꓲ ꓟꓴꓽ ꓖꓪ ꓖꓪ ꓔꓬ ꓐꓯ ꓮꓽ ꓙꓵ ꓢꓴ ꓡ ꓞꓳ ꓟꓬꓽ ꓡ ꓠꓹ ꓟ ꓬꓰ ꓔꓬ ꓙꓳ ꓔꓲ ꓐꓯ ꓢꓲ ꓠꓲ ꓮꓸ ꓟꓲ ꓟ ꓐꓴ ꓗꓷ ꓗꓹ ꓛꓲ ꓔꓬ꓾ ꓮꓸ ꓟꓲ ꓡꓯꓸ ꓐꓴ ꓗꓷ ꓗꓹ ꓛꓲ ꓔꓬ꓾ ꓤ ꓠꓱ ꓐꓴ ꓗꓷ ꓗꓹ ꓛꓲ ꓔꓬ ꓥ ꓟ ꓥ꓿ ꓕꓲ ꓬꓲ ꓔꓬ ꓠꓬ ꓗꓷ ꓡꓯꓼ ꓙꓳ ꓙꓳ ꓬꓰ ꓖꓶ ꓔꓬ ꓥ ꓐꓯ ꓐꓯ ꓢꓲ ꓗꓷ ꓐꓯ ꓠꓬ ꓥꓳ꓿ ꓢꓴ ꓔꓯ ꓢꓷꓸ ꓟ ꓕꓯꓽ ꓢꓲ ꓠꓬ ꓚꓲ ꓛꓬ ꓔꓯ ꓟꓸ ꓒ ꓕꓲ ꓪꓽ ꓟ ꓜꓲꓼ ꓓꓴ ꓛꓲ ꓡ ꓢꓲ ꓠꓲ ꓬꓲ ꓠꓯ ꓖꓶ ꓫꓵ ꓗ ꓟ ꓗ ꓕꓯꓽ ꓢꓲ ꓗꓷ ꓠꓲ ꓑ ꓕꓽ ꓬꓰ ꓢꓴ ꓕꓯꓽ ꓢꓲ ꓢ ꓡ ꓙꓲ ꓢꓴ ꓛꓬꓻ ꓟꓯ ꓕꓯꓽ ꓢꓲ ꓐꓯ ꓑꓶ ꓢꓴ ꓕꓲ ꓣꓳ ꓟꓽ ꓓ ꓪꓴꓽ ꓕꓲ ꓪꓽ ꓟ ꓗꓷ ꓡꓰ ꓐꓷ꓿ ꓖꓳ ꓗꓷ ꓕꓯ ꓟꓶꓽ ꓘꓶꓽ ꓝꓲꓸ ꓛꓲ ꓡ ꓠꓲ ꓠꓲꓹ ꓞ ꓠꓲꓹ ꓘꓳꓼ ꓖꓳ ꓗꓪ ꓥꓳ ꓓ ꓟ ꓓꓽ ꓖꓸ ꓥꓳ ꓫꓬ ꓟꓶ ꓛꓲ ꓠꓬ ꓮꓽ ꓘꓶꓸ ꓟꓽ ꓖꓪ ꓣꓳ ꓟꓵ ꓠꓽ ꓠꓲ ꓐꓯ ꓢ ꓠꓲ ꓓꓽ ꓖꓸ ꓟ ꓕꓲ ꓘꓱꓹ ꓚꓵꓹ ꓓꓳ ꓖꓪ ꓖꓪ ꓗꓷ ꓕꓲ ꓕꓲ ꓙꓱꓽ ꓡꓯꓼ ꓫꓬ ꓟ ꓓꓵꓽ ꓔꓶꓹ ꓙꓰ ꓖꓪ ꓟꓲꓸ ꓙꓬ ꓦꓲ ꓠꓲ ꓮꓽ ꓙꓵ ꓢꓴ ꓪꓽ ꓢꓯꓼ ꓔꓬ ꓣꓳ꓿ ꓮ ꓐꓶ ꓠꓬꓲ ꓟꓬ ꓥ ꓔꓯ ꓮꓸ ꓫꓵ ꓕꓲ ꓣꓳ ꓛꓳꓽ ꓪꓽ ꓢꓯꓼ ꓐꓽ ꓘꓶ ꓠꓬꓲ ꓣꓳ ꓛꓳꓽ ꓐꓽ ꓘꓶ ꓮꓸ ꓫꓵ ꓕꓲ ꓘꓶꓸ ꓕꓲ ꓘꓶꓸ ꓥ ꓔꓯ ꓧꓶ ꓡꓰ ꓟꓲ ꓐꓯ ꓢꓲ ꓐꓯ ꓕꓯ ꓣꓳ ꓗꓴꓸ ꓕꓲ ꓪꓽ ꓟ ꓠꓯꓸ ꓗꓴꓸ ꓕꓲ ꓠꓬꓲ ꓕꓲ ꓐꓯ ꓪꓴꓸ ꓣꓳ ꓡꓯꓼ ꓠꓬꓲ ꓕꓲ ꓐꓯ ꓮ ꓐꓶ ꓕꓲ ꓡꓰ ꓐꓯ ꓟ ꓮꓸ ꓫꓵ ꓟꓸ ꓟꓲ ꓥ ꓢꓲ ꓕꓲ ꓡꓰ ꓐꓯ ꓕꓯ ꓠꓬꓲ ꓢꓶꓽ ꓟ ꓕꓲ ꓡꓰ ꓐꓯ ꓛꓳ ꓐꓯ ꓢꓲ ꓕꓲ ꓡꓰ ꓐꓯ ꓕꓯ ꓬꓲ ꓤ ꓟꓶ ꓓꓳ ꓔꓶꓸ ꓟ ꓔꓶꓸ ꓟ ꓐꓴ ꓙꓳ ꓡꓳ ꓧꓪ꓿ ꓪꓴꓸ ꓤ ꓟꓶ ꓓꓽ ꓖꓸ ꓟ ꓢꓲ ꓕꓲ ꓪꓽ ꓩꓴ ꓟ ꓐꓴ ꓡꓳ ꓧꓪ꓿ ꓔꓶꓽ ꓟ ꓕꓲ ꓙꓱ ꓥ꓿ ꓓꓽ ꓖꓸ ꓐꓯ ꓕꓯ ꓣꓳ ꓠꓽ ꓠꓲ ꓠꓬꓲꓽ ꓫꓵꓽ ꓟꓽ ꓙꓳ ꓡꓳ ꓣꓳ ꓡꓳ ꓟꓬꓱꓽ ꓟꓬꓱꓽ ꓗꓪ ꓓꓽ ꓖꓸ ꓐꓯ ꓕꓯ ꓠꓽ ꓠꓲ ꓤ ꓟꓶ ꓤ ꓓꓽ ꓖꓸ ꓐꓰ ꓞꓳ ꓒ ꓓꓽ ꓖꓸ ꓠꓬ ꓫꓱꓽ ꓠꓬꓲ ꓗꓷ ꓮꓽ ꓘꓶꓸ ꓠꓽ ꓟꓽ ꓡꓳꓸ ꓓꓳ ꓡ ꓡ ꓗꓹ ꓠꓬꓲ ꓠꓴ ꓤ ꓟꓶ ꓤ ꓐꓴ ꓶ ꓕꓴ ꓕꓴ ꓐ ꓖꓪ ꓠꓬꓲ ꓞꓳ ꓒ ꓤ ꓐꓴ ꓶ ꓕꓴ ꓕꓴ ꓟ ꓔꓯ ꓖꓪ ꓥꓳ ꓦ ꓔꓯ ꓕꓲ ꓘꓪ ꓐꓰ ꓠꓲ ꓞꓹ ꓟ ꓐꓰ ꓕꓲ ꓡꓰ ꓩꓴ ꓔꓯ ꓚꓲ ꓛꓬ ꓟ ꓥ ꓟ ꓟꓽ ꓢꓷꓸ ꓕꓲ ꓐꓴ ꓖꓳ ꓐ ꓖꓳ ꓕꓲ ꓒ ꓗꓪ ꓟꓸ ꓒ ꓬꓲ ꓥꓪ ꓡꓲ ꓫꓵꓽ ꓕꓲ ꓣꓳ ꓥ ꓐꓷ ꓐꓯ ꓟ ꓟꓽ ꓢꓷ꓿ ꓮꓽ ꓘꓶꓸ ꓒꓵꓽ ꓟ ꓠꓬ ꓠꓴ ꓢꓴ ꓔꓯ ꓢꓷꓸ ꓟ ꓕꓯꓽ ꓢꓲ ꓠꓴ ꓚꓲ ꓛꓬ ꓕꓯ ꓢꓷꓸ ꓟ ꓒꓵꓽ ꓡꓳ꓿ ꓟꓸ ꓒ ꓐꓴ ꓠꓲ ꓔꓯ ꓥꓳꓽ ꓕꓲ ꓟ ꓐꓯ ꓢꓴ ꓜꓲꓼ ꓓꓴ ꓕꓲ ꓟ ꓗꓪ ꓮꓽ ꓘꓶꓸ ꓙꓰ ꓟ ꓑꓶꓸ ꓓꓴ ꓠꓲ ꓠꓬꓲ ꓟ ꓠꓽ ꓙꓬ ꓫꓵ ꓠꓬꓲ ꓪꓽ ꓐꓯ ꓡꓯ ꓪꓽ ꓔꓲ ꓐꓯ ꓡꓯ ꓠꓴ ꓪꓽ ꓠꓬꓲ ꓐꓯ ꓟꓽ ꓢꓷ ꓪꓽ ꓐꓯ ꓪꓽ ꓔꓲ ꓠꓬꓲ ꓠꓬꓲ ꓟ ꓠꓽ ꓙꓬ ꓫꓵ ꓢꓲ ꓠꓲ ꓕꓲ ꓟ ꓖꓳ ꓕꓲ ꓟ ꓠꓬꓲ ꓐ ꓟ ꓔꓯ ꓕꓲ ꓔꓶꓹ ꓙꓲ ꓩꓴ ꓡ ꓐꓳ ꓙ ꓐꓳ ꓖꓪ ꓠꓻ ꓫꓬ ꓪ ꓫꓱꓹ ꓤ ꓠꓬꓲ ꓮ ꓡꓲ ꓓꓴ ꓟꓲ ꓕꓲ ꓓꓵꓽ ꓙ ꓐꓯ ꓪꓽ ꓟ ꓐꓯ ꓮꓽ ꓘꓶꓸ ꓜꓯꓼ ꓪ ꓪꓽ ꓐꓯ ꓕꓯ ꓕꓲ ꓡꓰ ꓒꓯꓹ ꓪꓽ ꓒꓯꓹ ꓕꓲ ꓡꓰ ꓥ ꓕꓲ ꓡꓰ ꓜꓯꓼ ꓟ ꓪꓴꓸ ꓫꓬ ꓢꓲ ꓜꓲ ꓡꓰ ꓟꓽ ꓟꓳꓻ ꓗꓪ ꓛꓲ ꓜꓯꓼ ꓬꓲ ꓠꓬꓹ ꓖꓴ ꓟꓽ ꓙꓳ ꓬꓲ ꓛꓬ ꓗꓴ ꓟꓽ ꓙꓳ ꓐꓯ ꓠꓬꓹ ꓠꓬꓹ ꓦꓲ ꓘꓴꓽ ꓗꓪ ꓡ ꓫꓵꓽ꓿ ꓖꓪ ꓥꓪ ꓠꓬꓲꓽ ꓦꓲ ꓥꓪ ꓟꓳꓽ ꓦꓲ ꓟ ꓗꓹ ꓘꓶꓽ ꓒꓴ ꓢꓲ ꓖꓳ ꓗꓪ ꓖꓳ ꓗꓪ ꓬꓲꓻ ꓞꓲ ꓠ ꓡꓳꓽ ꓥꓳ ꓐꓯ ꓢꓲ ꓠꓲ ꓖꓳ ꓡꓱ ꓫꓱꓸ ꓤ ꓟ ꓠꓲꓹ ꓟ ꓓꓵꓽ ꓙ ꓓꓳ ꓡ ꓢꓲ ꓠꓲ ꓖꓳ ꓗꓪ ꓗꓹ ꓗꓷ ꓒꓴ ꓕꓯ ꓮ ꓡꓲ ꓕꓲ ꓟ ꓗꓷ ꓓꓵꓽ ꓡ ꓟꓽ ꓫꓳ ꓙꓳ꓿ ꓮ ꓡꓲ ꓒꓴ ꓦ ꓗꓷ ꓠꓯꓼ ꓗꓪ ꓚꓳ ꓟꓳ ꓡꓳ ꓔ ꓓꓽ ꓒꓴ ꓗꓷ ꓠꓲ ꓟꓽ ꓓꓵꓽ ꓡ ꓕꓲ ꓟ ꓡꓰ ꓓꓵꓽ ꓡ ꓟꓽ ꓫꓳ꓿ ꓖꓳ ꓗꓪ ꓡ ꓟ ꓖꓲ ꓟꓽ ꓠꓸ ꓟ ꓟꓬ ꓐ ꓟ ꓔꓯ ꓔꓷꓹ ꓙꓲꓽ ꓔꓬ ꓕꓲ ꓟ ꓖꓳ ꓕꓲ ꓟ ꓪꓴꓸ ꓓꓵ ꓡꓰ ꓐꓷ ꓟꓽ ꓠꓬꓲ꓿ ꓖꓳ ꓕꓯ ꓬꓲ ꓕꓲ ꓓꓵꓽ ꓙ ꓙꓳ꓿ ꓥꓪ ꓖꓶ ꓠꓲ ꓕꓲ ꓟ ꓫꓱ ꓫꓱ ꓓꓰ ꓗꓹ ꓫꓵ ꓗꓳ ꓔꓬ ꓬꓲ ꓚꓲ ꓛꓬ ꓮꓸ ꓫꓵ ꓥ ꓟ ꓬꓲ ꓟꓽ ꓡꓳꓸ ꓓꓳ ꓓꓰ ꓐ ꓡꓳꓸ ꓓꓳ ꓡꓳ ꓟ ꓟꓸ ꓒ ꓠꓲ ꓕꓲ ꓠꓬꓲ ꓙꓲ ꓒꓶꓽ ꓪꓴꓸ ꓑꓸ ꓙꓳ ꓙꓲ ꓒꓶꓽ ꓓꓳꓽˍ ꓟ ꓕꓱ ꓟ ꓠꓽ ꓩꓴ ꓗꓷ ꓟꓴꓽ ꓘꓴꓽ ꓛꓲˍ ꓟ ꓠꓽ ꓗꓷ ꓞꓳ ꓡ ꓞꓳ ꓗ ꓡ ꓬꓰˍ ꓟ ꓠꓽ ꓗꓷ ꓐꓯˍ ꓟ ꓕꓱ ꓟ ꓠꓽ ꓮ ꓐꓶ ꓥꓪ ꓔꓯ ꓐꓯ ꓔꓬ ꓫꓵꓽ ꓐꓴ ꓫꓵꓽ ꓕꓱ ꓟ ꓫꓱ ꓫꓱ ꓗꓹ ꓫꓵꓽ ꓕꓲ ꓟ ꓡꓲ ꓐꓰ ꓗꓹ ꓫꓵꓽ ꓥꓪ ꓔꓯ ꓐꓯ ꓔꓬ ꓐꓴ ꓫꓵꓽ ꓥꓪ ꓟꓽ ꓧꓪꓸ ꓛꓲ ꓐꓴ ꓡꓯ꓿ ꓪꓴꓸ ꓕꓲ ꓠꓬꓲ ꓙꓳ ꓠꓬꓲ ꓛꓬ ꓡꓰ ꓟ ꓠꓲ ꓟꓸ ꓧꓪꓸ ꓛꓲ ꓡ ꓢꓲ ꓬꓲ ꓮ ꓡꓲ ꓫꓵꓽ ꓕꓲ ꓟ ꓥ ꓟꓯꓼ ꓢꓷꓸ ꓡ ꓙꓳ ꓕꓱ ꓪꓴꓸ ꓗꓪ ꓙꓳ ꓠꓽ ꓞꓳ ꓔꓱꓹ ꓞꓳ ꓧꓹ ꓒꓬꓱꓼ ꓡ ꓚꓬ ꓙꓳ꓿ ꓮ ꓕꓯ ꓚꓲ ꓛꓬ ꓮ ꓡꓲ ꓫꓵꓽ ꓖꓪꓽ ꓔꓬ ꓡ꓾ ꓚꓲ ꓛꓬ ꓮ ꓡꓲ ꓫꓵꓽ ꓥ ꓡ ꓐꓯˍ ꓟ ꓟꓽ ꓢꓷꓸ ꓠꓬ ꓟꓬꓽ ꓐ ꓔꓯ ꓔꓱꓹ ꓠꓬꓲ ꓢꓲ ꓕꓲ ꓐꓬꓱꓼ ꓤ ꓒꓬꓱꓼ ꓕꓲ ꓡꓰ ꓒꓳꓹ ꓔꓯ ꓙꓰ ꓗꓷ ꓔꓯ ꓬꓲ ꓒꓬꓱꓽ ꓮ ꓡꓲ ꓗꓹ ꓟ ꓟꓽ ꓢꓷꓸ ꓟꓲ ꓡꓲ ꓢꓴ ꓒꓬꓱꓽ꓿ ꓖꓳ ꓡꓱ ꓠꓬꓲ ꓤ ꓟꓶ ꓤ ꓐꓴ ꓠꓬ ꓬꓰ ꓕꓲ ꓡꓰ ꓐꓯ ꓢꓲ ꓗꓯꓸ ꓢ ꓒꓳꓹ ꓠꓬꓲ ꓕꓲ ꓡꓰ ꓕꓲ ꓡꓰ ꓬꓰˍ ꓟ ꓠꓬ ꓬꓲ ꓚꓲ ꓛꓬ ꓡꓰ ꓥ ꓖꓪꓽ ꓜꓳꓽˍ ꓟ ꓖꓪꓽ ꓜꓳꓽˍ ꓟ ꓥ ꓫꓵꓽ ꓮꓽ ꓔꓳꓸ ꓠꓹ ꓟ ꓥ ꓟ ꓖꓳ ꓟ ꓟꓲꓽ ꓓꓽ ꓟ ꓟꓽ ꓣꓳ ꓠꓽ ꓖꓳ ꓡꓱ ꓬꓰ ꓟꓽ ꓘꓴ ꓟꓽ ꓣꓳ ꓞꓳ ꓑ ꓤ ꓐꓴ ꓕꓲ ꓡꓰ ꓖꓶ ꓐꓯ ꓠꓬꓲ ꓢꓲꓽ ꓠ ꓡꓳ꓿ ꓕꓲ ꓡꓰ ꓖꓶ ꓐꓯ ꓠꓬꓲ ꓢꓲꓽ ꓠ ꓣꓳ ꓠꓽ ꓘꓶꓸ ꓪꓴꓽ ꓧꓶˍ ꓟ ꓟꓲꓽ ꓕꓱ ꓟ ꓠꓽ ꓚꓲ ꓛꓬ ꓡꓲ ꓫꓵꓽ ꓕꓲ ꓟ ꓥ ꓐꓯˍ ꓟ ꓠꓽ ꓠꓲ ꓣꓳ ꓞꓳ ꓑ ꓤ ꓕꓲ ꓟ ꓠꓽ ꓠꓲ ꓕꓽ ꓬꓰˍ ꓟ ꓠꓴ ꓣꓳ ꓠꓽ ꓠꓲ ꓕꓲ ꓙꓵꓹ ꓖꓶ ꓠꓬꓲꓽ ꓙꓵꓹ ꓖꓶ ꓗꓷ ꓡꓰˍ ꓟ ꓤ ꓟꓶ ꓤ ꓐꓴ ꓕꓱ ꓟ ꓠꓬ ꓚꓲ ꓛꓬ ꓮ ꓡꓲ ꓖꓪꓽ ꓜꓳꓽˍ ꓮ ꓡꓲ ꓧꓳꓽˍ ꓦꓲ ꓢꓲ ꓒꓽ ꓠꓲꓹ ꓒꓴˍ ꓟ ꓡꓰ ꓮ ꓡꓲ ꓗꓹ ꓐꓯˍ ꓟ ꓮꓸ ꓙꓵ ꓔꓯ ꓮ ꓡꓲ ꓥ ꓟ ꓙꓽ ꓖꓶ ꓔꓬ ꓫꓵꓽ ꓕꓲ ꓗꓪ ꓔꓲ ꓘꓴꓽ ꓘꓴꓽ ꓗꓹ ꓐꓯ ꓠꓬ ꓮꓸ ꓫꓵ ꓕꓲ ꓟ ꓗꓷ ꓪ ꓐꓯˍ ꓟ ꓛꓳ ꓡꓯ ꓢꓷꓸ ꓫꓵꓽ ꓤ ꓟꓶ ꓤ ꓟ ꓕꓲ ꓗꓪ ꓔꓲ ꓠꓲ ꓠꓯꓼ ꓗꓹ ꓐꓯ ꓠꓬ ꓮꓸ ꓫꓵ ꓕꓲ ꓟ ꓑꓲ ꓪ ꓐꓯˍ ꓟ ꓫꓵꓽ ꓣꓳ ꓠꓬ ꓖꓳ ꓡꓱ ꓟꓽ ꓢꓷꓸ ꓠꓹ ꓘꓴꓽ ꓘꓴꓽ ꓕꓴꓽ ꓕꓴ ꓠ ꓘꓴ ꓟꓵꓽ ꓡꓰ ꓔꓲ ꓫꓵꓽ ꓗꓸ ꓡꓳ꓿ ꓫꓸ ꓕꓱ ꓡ ꓐꓯ ꓠꓽ ꓠꓲ ꓗꓪ ꓢꓴ ꓗꓷ ꓝꓲ ꓗꓷ ꓕꓱ ꓡꓱ ꓬꓲꓼ ꓬꓯꓼ ꓗꓷ ꓕꓱ ꓡꓱ ꓔꓲ ꓕꓱ ꓔꓬ ꓮ ꓐꓳ ꓥꓪ ꓠꓸ ꓦꓴ ꓪ ꓞꓲꓽ ꓦ ꓟꓽ ꓞꓲꓽ ꓦ ꓙ ꓪ ꓬꓲ ꓗꓷ ꓝꓲ ꓟ ꓕꓱ ꓡꓱ ꓫꓵꓻ ꓬꓯꓼ ꓗꓷ ꓕꓱ ꓡꓱ ꓐꓰ ꓕꓱ ꓕꓱ ꓔꓬ ꓫꓵꓽ ꓠꓯ ꓖꓳ ꓟ ꓠꓽ ꓠꓲ ꓞꓲꓽ ꓠꓬꓲ ꓐꓯ ꓗꓷ ꓝꓲ ꓟ ꓕꓱ ꓫꓵꓻ ꓔ ꓫꓵꓽ ꓥꓳ ꓫꓵꓽ꓿ ꓖꓳ ꓡꓱ ꓥ ꓟꓲ ꓬꓲ ꓠꓬ ꓖꓼ ꓕꓱ ꓕꓱ ꓪ ꓟ ꓬꓲ ꓟ ꓥ ꓟ ꓬꓲ ꓟꓽ ꓢꓷ ꓙ ꓪ ꓕꓱ ꓡꓱ ꓗꓷ ꓠꓬ ꓫꓵꓽ ꓚꓲ ꓛꓬ ꓕꓯ ꓢꓷꓸˍ ꓟ ꓪ ꓜꓲ ꓒꓵꓽˍ ꓡꓳ꓿ ꓒꓲ-ꓡꓲ-ꓒꓲ ꓕꓳ 2 ꓕꓱ 3 ꓝꓲ ꓗꓪ ꓚꓲ ꓛꓬ ꓡꓰ ꓗꓹ ꓢꓴ ꓕꓲ ꓣꓳ ꓥ ꓟ ꓠꓴ ꓢꓷꓸ ꓡꓰ ꓕꓯ ꓚꓲ ꓛꓬ ꓕꓯ ꓢꓲ ꓢꓴ ꓔꓯ ꓪ ꓜꓲ ꓒꓵꓽˍ ꓟ ꓚꓬ ꓗꓴ ꓡ ꓡꓳ꓿ ꓔꓬ ꓐꓯ ꓒꓲ-ꓡꓲ-ꓒꓲ ꓕꓳ 2 ꓕꓱ 3 ꓝꓲ ꓗꓪ 2 ꓝꓲ 3 ꓝꓲ ꓗꓪ ꓣꓳ ꓚꓲ ꓛꓬ ꓮ ꓡꓲ ꓫꓵꓽ ꓕꓲ ꓟ ꓥ ꓐꓯˍ ꓟ ꓔꓯ ꓠꓴ ꓢꓷꓸ ꓡꓰ ꓕꓯ ꓒꓵꓽ ꓠꓲꓹ ꓬꓰ ꓓꓳ ꓡ ꓙꓳ꓿ ꓒꓵꓽˍ ꓟ ꓠꓲꓹ ꓟ ꓪꓴ-ꓢ ꓔꓯ ꓒꓵꓽ ꓗꓴˍ ꓟ ꓐꓯ ꓟꓽ ꓠ ꓟ ꓔꓯ ꓢꓲ ꓚꓳ ꓒꓯꓹ ꓛꓳ ꓢ ꓔꓯˍ ꓟꓲ ꓒꓵꓽ ꓗꓴˍ ꓟ ꓠꓲꓹ ꓠꓵ ꓗꓴˍ ꓟ ꓕꓲ ꓟ ꓟ-ꓕꓲ ꓕꓳ ꓶ 7 ꓕꓱ 3 ꓝꓲ ꓗꓪ ꓣꓳ ꓟꓬ ꓢꓶꓽ ꓘꓰꓼ ꓘꓰꓼ ꓕ ꓕ ꓠꓬꓲ ꓢ ꓛꓲ ꓐꓴ ꓥ ꓥ ꓠꓬꓲ ꓗꓹ ꓢꓴ ꓕꓲ ꓣꓳ ꓥ ꓟ ꓟꓽ ꓡꓳꓸ ꓓꓳ ꓡ ꓐꓯˍ꓿ ꓟ-ꓕꓲ ꓕꓳ ꓶ 7 ꓕꓱ 3 ꓝꓲ ꓗꓪ ꓖꓳ ꓡꓱ ꓥ ꓟꓲ ꓣꓳ ꓠꓽ ꓠꓲ ꓖꓳ ꓡꓱ ꓗꓽ ꓢꓲ ꓠꓲ ꓖꓳ ꓟ ꓔꓯ ꓠꓽ ꓐꓯˍ ꓠꓴ ꓠꓽ ꓒꓴ ꓠꓬꓲ ꓡꓰ ꓟꓽ ꓞꓲ ꓐꓴ ꓠꓴ ꓠꓸ ꓑꓳ ꓘꓰꓼ ꓡꓰ ꓠꓲ ꓟꓽ ꓢꓲꓽ ꓫꓬ ꓐꓴ ꓠꓴ ꓠꓽ ꓠꓲ ꓒꓴ ꓠꓬꓲ ꓖꓶ ꓟꓽ ꓞꓲ ꓠꓬꓲ ꓘꓰꓼ ꓖꓶ ꓕꓲ ꓕꓳ ꓑꓶꓸ ꓛꓲ ꓡꓰ ꓕꓲ ꓟꓳ ꓠꓸ ꓗꓴ ꓘꓰꓼ ꓡꓰ ꓕꓲ ꓟꓳ ꓐꓯ ꓔꓬ꓿ ꓖꓳ ꓡꓱ ꓥ ꓟꓲ ꓠꓴ ꓠꓽ ꓠꓲ ꓠꓸ ꓑꓳ ꓟꓳˍ ꓠꓴ ꓟꓽ ꓟꓳˍ ꓕꓲ ꓗꓪ ꓠꓽ ꓡꓳ ꓪꓴ ꓫꓵꓽ ꓘꓴ ꓕꓳ ꓔꓬ ꓠꓴ ꓟꓽ ꓢꓷ꓿ ꓟ-ꓕꓲ ꓕꓳ ꓶ 7 ꓕꓱ 3 ꓝꓲ ꓗꓪ ꓐꓯ ꓠꓬ ꓢꓴ ꓔꓯ ꓡꓳꓸ ꓟꓳˍ ꓟ ꓕꓯꓽ ꓢꓲ ꓚꓲ ꓛꓬ ꓔꓯ ꓡꓳꓸ ꓟꓳ ꓗꓪ ꓟ ꓕꓱ ꓟ ꓠꓬ ꓪꓴ-ꓢ ꓮꓽ ꓘꓶꓸ ꓧꓪꓽˍ ꓟ ꓕꓱ ꓟ ꓥꓳ ꓐꓯ꓿ ꓢꓲ ꓫꓬꓹ ꓕꓳ ꓶ ꓗꓪ ꓟꓲ ꓕꓱ ꓐꓯ꓿ ꓟ-ꓕꓲ ꓕꓳ ꓶ 7 ꓕꓱ 3 ꓝꓲ ꓗꓪ ꓟꓲ ꓠꓴ ꓕꓱ ꓠꓬꓲ ꓟ-ꓕꓲ ꓕꓳ ꓶ 5 ꓕꓱ 19 ꓝꓲ ꓗꓪ ꓟꓲ ꓠꓴ ꓙꓲˍ ꓟ ꓬꓰˍ ꓟ ꓔꓯ ꓠꓴ ꓮ ꓡꓲ ꓫꓵꓽ ꓕꓲ ꓟ ꓥ ꓟ ꓠꓴ ꓢꓷꓸ ꓡꓰ ꓗꓸ ꓠꓯ ꓠꓴ ꓫꓵꓽ ꓓꓳ ꓡ ꓟ ꓠꓴ ꓬꓰ ꓓꓳ ꓡ ꓟ ꓮꓽ ꓙꓵ ꓠꓽ ꓪꓴ-ꓢ ꓟꓲ ꓓꓳꓽ ꓥ ꓐꓰ ꓧꓶꓸ ꓕꓯ ꓟꓽ ꓦ ꓡꓱ ꓝꓲ ꓗꓪ ꓠꓬ ꓢꓴ ꓐꓯ ꓐꓯ ꓬꓰ ꓘꓰꓼ ꓐꓵꓽ ꓞꓶꓽ ꓠꓵ ꓠꓲ ꓥ꓿ ꓕꓲ ꓪꓽ ꓕꓱ ꓡꓱ ꓐꓯˍ ꓥꓪ ꓥꓪ ꓚꓳ ꓒꓯꓹ ꓕꓲ ꓪꓽ ꓔꓯ ꓕꓱ ꓟ ꓟꓴꓽ ꓘꓴ ꓛꓲ ꓒ ꓥ ꓐꓯˍ꓿ ꓮ ꓕꓱ ꓕꓲ ꓠ ꓠꓬꓲ ꓡ ꓐꓯˍ꓿ ꓟꓴꓽ ꓘꓴ ꓕꓲ ꓕꓲ ꓛꓲ ꓐꓯ ꓔꓯ ꓪꓴꓸ ꓖꓳ ꓡꓳ ꓟꓽ ꓥꓳ ꓖꓶ ꓡ ꓐꓴ꓿ ꓟꓴꓽ ꓘꓴ ꓛꓲ ꓟ ꓬꓲ ꓖꓳ ꓡꓳ ꓥꓳ ꓖꓳ ꓕꓯ ꓮ ꓘꓶ ꓞꓲ ꓠꓬ ꓙꓳ ꓐꓯ ꓞꓳ ꓟꓳꓽ ꓕꓲ ꓟ ꓞꓳ ꓟꓳꓽ ꓕꓲ ꓟ ꓥ ꓢꓲ ꓠꓲ ꓬꓲ ꓟꓴꓽ ꓘꓴ ꓛꓲ ꓒ ꓥ ꓠꓬ ꓪꓴꓸ ꓖꓳ ꓡꓳ ꓟ ꓥꓳ ꓖꓳ ꓕꓯ ꓮ ꓘꓶ ꓞꓲ ꓠꓬ ꓥ ꓟ ꓥꓳ ꓖꓶ ꓐꓯ ꓠꓴ ꓮꓸ ꓫꓵ ꓕꓲ ꓟ ꓥꓳ ꓖꓶ ꓡ ꓐꓯ ꓔ꓿ ꓖꓳ ꓫꓵ ꓔ ꓞꓳ ꓜꓽ ꓪꓴꓽ ꓑꓱꓸ ꓠꓲ ꓶꓼ ꓗꓷ ꓔ ꓟ ꓣꓳ ꓥꓳ ꓖꓶ ꓡꓳ꓿ ꓜꓽ ꓪꓴꓽ ꓑꓱꓸ ꓠꓲ ꓶꓼ ꓗꓷ ꓔ ꓟ ꓖꓳ ꓟ ꓥꓳ ꓖꓶ꓿ ꓮꓸ ꓫꓵ ꓪꓴꓸ ꓠꓬꓲ ꓥ ꓐꓯ ꓔ ꓟꓴꓽ ꓘꓴ ꓞꓲ ꓠꓬ ꓟ ꓕꓲ ꓟ ꓟꓴꓽ ꓘꓴ ꓛꓲ ꓠꓬ ꓐꓱ ꓞꓲ ꓠꓬ ꓬꓲ ꓙ ꓘꓶ ꓠ ꓠꓬꓲ ꓥꓪ ꓖꓳ ꓟ ꓠꓲꓹ ꓫꓵ ꓐꓯ ꓢꓲ ꓠꓲꓸ ꓐꓯ ꓕꓲ ꓟ ꓑ ꓖꓶ꓿ ꓥꓪ ꓥ ꓟꓲ ꓬꓲ ꓠꓬꓲ ꓟꓽ ꓢꓷꓸ ꓬꓰ ꓥꓪ ꓔꓯ ꓠꓬꓲ ꓐꓯ ꓖꓶ ꓡ ꓙꓳ꓿ ꓮꓽ ꓘꓶꓸ ꓒꓵꓽˍ ꓟ ꓕꓱ ꓟ ꓠꓽ ꓬꓲꓼ ꓤ ꓠꓬꓲ ꓤ ꓐꓴ ꓣꓳ ꓪꓴ-ꓢ ꓐꓯ ꓘꓶꓽ ꓗꓪ ꓚꓲ ꓛꓬ ꓠꓬ ꓮ ꓡꓲ ꓗꓹ ꓢꓴ ꓕꓲ ꓟ ꓥ꓿ ꓥꓪ ꓠꓬ ꓢꓯꓼ ꓐꓽ ꓢꓴ ꓥ ꓡ꓿ ꓥꓪ ꓠꓯꓸꓼ ꓗꓪ ꓚꓲ ꓚꓲ ꓪꓴ-ꓢ ꓦ ꓔꓬ ꓡ꓿ ꓪꓴ-ꓢ ꓐꓯ ꓘꓶꓽ ꓗꓪ ꓥꓪ ꓠꓬ ꓡ ꓞꓳ ꓣꓱꓽ ꓔꓬ ꓡ꓿ ꓥꓪ ꓫꓱꓽ ꓔꓬ ꓟ ꓡꓰ ꓥꓪ ꓢꓯꓼ ꓕꓵꓼ ꓔꓬ ꓟ ꓡꓰ ꓪꓴ-ꓢ ꓠꓲꓹ ꓒꓴ ꓔꓬ ꓡ꓿ ꓚꓲ ꓛꓬ ꓔꓯ ꓦꓰꓼ ꓗꓪ ꓟ ꓕꓲ ꓟ ꓕꓲ ꓟ ꓮꓽ ꓘꓶꓸ ꓒꓵꓽˍ ꓟ ꓥꓳ ꓐꓯ꓿ ꓣꓳ ꓢꓳ ꓖꓳ ꓡꓱ ꓟ ꓡ ꓢ ꓘꓶꓽ ꓕꓲ ꓘꓶꓽ ꓐꓯ ꓠꓲꓹ ꓬꓲ ꓙꓬ ꓘꓶꓸ ꓟꓶ ꓫꓵꓽ ꓡ ꓠꓬꓲ ꓠꓴ ꓪꓽ ꓐꓯ ꓠꓲꓹ ꓟꓶ ꓢꓳ ꓙꓳ ꓡ ꓠꓲ ꓢ ꓘꓶꓽ ꓕꓲ ꓘꓶꓽ ꓢꓯꓼ ꓕꓵꓼˍ ꓟ ꓐꓰ ꓔꓲ ꓓꓴ ꓕꓯꓽ ꓢꓲ ꓒꓵꓽˍ ꓟ ꓕꓱ ꓟ ꓠꓽ ꓮꓸ ꓫꓵ ꓥ꓿ ꓢꓯꓼ ꓕꓵꓼ ꓟꓲꓽ ꓬꓰˍ ꓟ ꓕꓯꓽ ꓢꓲ ꓔꓲ ꓓꓴ ꓔꓲ ꓖꓶˍ ꓟ ꓕꓯꓽ ꓢꓲ ꓒꓵꓽˍ ꓟ ꓕꓱ ꓟ ꓠꓽ ꓒꓵꓽ ꓛꓳ ꓠ ꓡꓳ ꓟ ꓥ ꓡꓳ꓿ ꓕꓲ ꓢ-ꓟꓴ-ꓬꓲ ꓕꓳ 15 ꓕꓱ 22 ꓝꓲ ꓗꓪ ꓠꓴ ꓠꓬꓲ ꓗꓪ ꓛꓲ ꓢꓳ-ꓡꓳ ꓔꓯ ꓕꓲ ꓬꓳ-ꓠ ꓙꓳˍ ꓟ ꓫꓵꓼ ꓜꓴ ꓣꓳ ꓜꓴ ꓬꓲ ꓔꓴ ꓬꓲ ꓟꓶꓽ ꓔꓲ ꓖꓶ ꓡ ꓐꓯˍ ꓬꓳ-ꓠ ꓠꓲ ꓖꓳ ꓗꓷ ꓔꓲ ꓖꓶ ꓓꓴ ꓟꓽ ꓙꓳ ꓕꓲ ꓠꓬꓲ ꓟ ꓡꓰ ꓕꓽ ꓐꓯˍ꓿ ꓖꓳ ꓡꓱ ꓥ ꓟꓲ ꓪꓴ-ꓢ ꓡꓰ ꓐꓯˍ ꓟ ꓠꓬ ꓠꓴ ꓔꓲ ꓓꓴ ꓕꓱ ꓟ ꓕꓯꓽ ꓢꓲ ꓒꓵꓽˍ ꓟ ꓕꓱ ꓟ ꓠꓽ ꓠꓴ ꓚꓲ ꓛꓬ ꓒꓵꓽ ꓛꓳ ꓠ ꓡꓳ ꓟ ꓥ ꓡꓳ꓿ ꓠꓬꓲꓸ ꓠꓬꓲ ꓬꓲꓼ ꓤ ꓠꓬꓲ ꓐꓳ ꓪꓴ-ꓢ ꓐꓯ ꓘꓶ ꓠꓯꓸꓼ ꓗꓪ ꓣꓳ ꓒꓵꓽ ꓛꓳ ꓠ ꓡꓳ ꓔꓬ ꓐꓷ ꓕꓯ ꓠꓽ ꓕꓯꓽ ꓢꓲ ꓗꓪ ꓟ ꓮꓽ ꓙꓵ ꓔꓯ ꓠꓽ ꓬꓲ ꓫꓸ ꓓꓴ ꓟꓽ ꓙꓳ ꓐꓯ꓿ ꓞꓹ ꓞꓹ ꓐꓯ ꓠꓲ ꓡꓲ ꓗꓷ ꓕꓲ ꓘꓶꓽ ꓗꓪ ꓖꓶ ꓠꓲ ꓢꓳ ꓢꓷꓸˍ ꓟ ꓕꓯꓽ ꓢꓲ ꓠꓴ ꓢꓷꓸˍ ꓟ ꓕꓯꓽ ꓢꓲ ꓪ ꓜꓲ ꓒꓵꓽˍ ꓟ ꓕꓱ ꓟ ꓠꓽ ꓒꓵꓽ ꓛꓳ ꓠ ꓡꓳ ꓟ ꓥ ꓡꓳ꓿ ꓒꓵꓽ ꓛꓳˍ ꓟ ꓪ ꓜꓲ ꓒꓵꓽˍ ꓡꓳ꓿ PhD ꓖꓴ ꓡꓰ ꓖꓴ ꓡꓰ ꓓꓳ-ꓔꓷ ꓮ ꓡꓲ ꓫꓵꓽ ꓢꓳ ꓡꓰ ꓢꓳ ꓒꓵꓽ ꓛꓳˍ ꓟ ꓟꓽ ꓙꓳˍ ꓕꓯ ꓠꓽ ꓮ ꓔꓳ ꓡꓰ ꓥꓳ꓿ ꓮ ꓠꓱ ꓢꓲ ꓒꓽ ꓬꓰ-ꓢꓴ ꓔꓬ ꓟ ꓦꓬꓼ ꓠꓬꓲ ꓗꓪ ꓒ-ꓡꓲ-ꓢꓷ ꓢ-ꓓꓴ-ꓗꓷ ꓐꓴ ꓐꓯ ꓩꓴ ꓔꓴ ꓠꓽ PhD ꓐꓯ ꓠꓹ ꓥꓳ꓿ ꓮ ꓟꓶ ꓟꓴ ꓢꓳ ꓔꓳ ꓫꓵꓽ ꓥꓳ꓿ ꓦꓲ-ꓡꓲ-ꓠꓲ ꓦꓬꓼ ꓠꓬꓲ ꓗꓪ ꓦꓲ-ꓡꓲ ꓥꓳꓽ ꓗꓪ ꓚꓳ ꓮ-ꓣ-ꓟꓲ ꓥꓳꓽ ꓗꓪ ꓚꓳ ꓮꓽ ꓟꓬꓹ ꓫꓵꓽ ꓥꓳꓽ ꓗꓪ ꓚꓳ ꓥꓳ꓿ ꓮꓽ ꓟꓴ ꓟꓴ ꓕꓳ ꓢꓳ ꓔ ꓢꓴ ꓥꓳ ꓐꓯ꓿ ꓖꓳ ꓡꓱ ꓥ ꓟꓲ ꓢꓲ ꓒꓽ ꓬꓰ-ꓢꓴ ꓠꓲ ꓐꓯˍ ꓟ ꓠꓯꓸꓼ ꓗꓪ ꓠꓽ ꓬꓲ ꓪꓽ ꓔꓯ ꓐꓯ ꓖꓶˍ ꓟ ꓠꓯꓸꓼ ꓗꓪ ꓠꓽ ꓮ ꓟꓬ ꓢꓳ ꓔ ꓥ ꓟꓲ ꓒꓵꓽ ꓛꓳˍ ꓟ ꓟꓽ ꓙꓳ ꓠꓬꓲ ꓠꓴ ꓪꓽ ꓠꓽ ꓮ ꓡꓲ ꓐꓯ ꓫꓸ ꓙꓰˍ ꓥꓳ ꓐꓯ꓿ ꓚꓳ ꓒꓯꓹ ꓐꓴ ꓔꓯ ꓬꓰ-ꓢꓴ ꓠꓲ ꓐꓯ ꓖꓶ ꓠꓬ ꓕꓱ ꓕꓲ ꓜꓴꓽ ꓟꓸ ꓒ ꓕꓲ ꓜꓴꓽ ꓔꓯ ꓔꓯ ꓢꓳ ꓐꓯ꓿ ꓢꓲ ꓒꓽ ꓬꓰ-ꓢꓴ ꓠꓲ ꓐꓯ ꓠꓬ ꓬꓲ ꓚꓳ ꓒꓯꓹ ꓐꓴ ꓔꓯ ꓮ ꓡꓲ ꓥ ꓗꓹ ꓕꓲ ꓜꓴꓽ ꓟ ꓠꓽ ꓕꓯꓽ ꓢꓲ ꓪꓴꓽ ꓢꓴ ꓙꓵꓽ ꓗ ꓟꓸ ꓒ ꓦ ꓡꓱ ꓚꓱꓹ ꓗꓪ ꓟ ꓮꓽ ꓘꓶꓸ ꓪꓴꓽ ꓢꓴ ꓥ ꓡꓯ ꓐꓯ꓿ ꓖꓳ ꓡꓱ ꓥ ꓟꓲ ꓢꓲ ꓒꓽ ꓬꓰ-ꓢꓴ ꓐꓯ ꓦꓲ ꓬꓲ ꓪꓽ ꓔꓯ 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 ꓢꓳ ꓥ ꓕꓱ ꓡꓱ ꓐꓯ꓿ ꓬꓲ ꓪꓽ ꓡꓰ ꓐꓰ ꓕꓻ ꓬꓰ ꓥ ꓕꓱ ꓡꓱ ꓐꓯ꓿ ꓠꓴ ꓮ ꓟꓬ ꓢꓷꓸ ꓥ ꓟꓲ ꓮ ꓟꓬ ꓓꓻ ꓥ ꓟꓲ ꓒꓵꓽ ꓛꓳ ꓠ ꓡꓳꓸ ꓟ ꓟꓽ ꓙꓳ ꓕꓯ ꓢꓲ ꓒꓽ ꓬꓰ-ꓢꓴ ꓟꓲꓽ ꓙꓬ ꓗꓪ ꓮꓸ ꓫꓵ ꓣꓱꓽ ꓬꓯꓼ ꓓꓴ ꓟꓽ ꓙꓳ ꓐꓯ꓿ ꓬꓲꓼ ꓤ ꓠꓬꓲ ꓤ ꓐꓴ ꓣꓳ ꓠꓽ ꓮꓽ ꓘꓶꓸ ꓢꓷꓸ ꓢꓴ ꓠꓽ ꓟꓽ ꓥ ꓠꓯ꓾ ꓖꓳ ꓡꓱ ꓥ ꓟꓲ ꓣꓳ ꓢꓷꓸ ꓟ ꓕꓲ ꓫꓵꓽ ꓠꓯꓸꓼ ꓗꓪ ꓮꓸ ꓫꓵ ꓥ ꓡ꓿ ꓣꓳ ꓢꓳ ꓟꓶ ꓗꓷ ꓟ ꓠꓯꓸꓼ ꓗꓪ ꓛꓳ ꓔꓬ ꓡ꓿ ꓕꓲ ꓐꓱ ꓐꓱ ꓠꓬ ꓕꓱ ꓡꓱ ꓐꓯ ꓥꓪ ꓠꓬꓲ ꓟꓲ ꓕꓲ ꓠꓬꓲ ꓟꓸ ꓟꓲ ꓠ ꓠꓹ ꓟꓽ ꓘꓶꓽ ꓗꓪ ꓮꓸ ꓫꓵ ꓕꓲ ꓫꓵꓽ ꓚ ꓟ ꓪ ꓡꓰ ꓐꓯ꓿ ꓮ ꓐꓯ ꓛꓳ ꓡꓰ ꓮ ꓡꓲ ꓛꓳ ꓐꓯ ꓥ ꓐꓯ ꓮ ꓡꓲ ꓢꓯꓸ ꓛꓳ ꓓꓴ ꓟꓽ ꓢꓷꓸ ꓡꓰ ꓥ ꓐꓯ ꓮ ꓔ ꓥ ꓕꓲ ꓠꓬꓲ ꓠ ꓠꓹ ꓗꓷ ꓗꓷ ꓗꓪ ꓔꓯ ꓛꓲ ꓡ ꓐꓯ ꓮꓸ ꓫꓵ ꓕꓲ ꓒꓰꓼ ꓕꓲ ꓟ ꓡꓰ ꓟꓽ ꓙꓳ ꓟꓲ ꓖꓳ ꓙꓳ ꓮ ꓡꓲ ꓛꓳ ꓓꓴ ꓥ ꓡ ꓐꓯ ꓮ ꓡꓲ ꓛꓳ ꓟꓽ ꓢꓷꓸ ꓡꓰ ꓥ ꓐꓯ ꓮ ꓔꓯ ꓬꓲ ꓘꓶꓸ ꓡ ꓟ ꓕꓱ ꓟ ꓥꓳ ꓫꓵ꓿ ꓠꓬꓲꓸ ꓠꓬꓲ ꓣꓳ ꓕꓱ ꓡꓱ ꓗꓷ ꓡꓰ ꓔꓬ ꓟ ꓠꓯꓸꓼ ꓗꓪ ꓣꓳ ꓡꓯꓼ ꓫꓵ ꓧꓪꓸ ꓛꓲ ꓠꓹ ꓟ ꓐꓱ ꓮꓽ ꓘꓶꓸ ꓧꓪꓸ ꓛꓲ ꓠꓹ ꓟ ꓬꓲ ꓙꓵꓻ ꓠꓬ ꓥꓳ ꓣꓳ ꓔꓯ ꓘꓴꓻ ꓔꓬ ꓟ ꓥꓳ꓿ ꓮ ꓟꓶ ꓬꓲ ꓟꓶ ꓗꓪ ꓕꓲ ꓘꓶꓽ ꓐꓯ ꓠꓲ ꓪꓴ-ꓢ ꓟꓲꓽ ꓙꓬ ꓗꓪ ꓫꓵꓻ ꓫꓬ ꓡꓰ ꓐꓰ ꓫꓵꓻ ꓫꓬ ꓕꓯ ꓢꓲ ꓡꓲ ꓠꓲ ꓒꓵꓽˍ ꓟ ꓐꓰ ꓐꓬ ꓬꓲ ꓢꓲ ꓟꓽ ꓢꓲ ꓡꓲ ꓛꓵꓽˍ ꓟ ꓒꓬꓱꓼ ꓡ ꓠꓹ ꓟ ꓠꓬ ꓣꓳ ꓮ ꓡꓲ ꓬꓰ ꓐ ꓡ ꓡ꓿ ꓮ ꓡꓲ ꓓꓴ ꓥ ꓡ꓿ ꓟꓴꓽ ꓖꓪ ꓕꓳ ꓶ 17 ꓕꓱ 7 ꓝꓲ ꓗꓪ ꓪꓴ-ꓢ ꓬꓲ ꓙꓵꓽ ꓗ ꓔꓯ ꓒꓵꓽ ꓛꓳˍ ꓥꓳ ꓐꓯ ꓠꓬ ꓬꓲ ꓖꓳ ꓡꓱ ꓒꓬꓱꓼ ꓡ ꓥꓳ ꓕꓲ ꓘꓶ꓿ ꓪꓴ-ꓢ ꓬꓲ ꓙꓵꓽ ꓗ ꓪꓴ-ꓢ ꓬꓲ ꓐꓯ ꓘꓶ ꓥꓳ꓿ ꓪꓴ-ꓢ ꓬꓲ ꓙꓵꓽ ꓗ ꓠꓬ ꓠꓴ ꓜꓶꓻ ꓠꓴ ꓶꓻ ꓟꓬ ꓔꓯ ꓠꓴ ꓢꓲꓽ ꓠꓴ ꓶꓻ ꓟꓬ ꓔꓯ ꓢꓰꓼ ꓡꓰ ꓝꓲ ꓧꓪꓸ ꓛꓲ ꓡ ꓓꓴ ꓥꓳ ꓫꓵꓽ꓿ ꓠꓬꓲꓸ ꓠꓬꓲ ꓣꓳ ꓧꓪꓸ ꓛꓲ ꓧꓪꓸ ꓟꓽ ꓛꓲ ꓑꓶ ꓕꓶꓻ ꓠꓶ ꓠꓶ ꓐꓰ ꓦ ꓠꓯꓸ ꓗꓪ ꓢꓯꓼ ꓐꓽ ꓔꓬ ꓟ ꓔꓯ ꓧꓪꓸ ꓛꓲ ꓡ ꓠꓹ ꓟ ꓪꓴ-ꓢ ꓬꓲ ꓙꓵꓽ ꓗ ꓣꓳ ꓬꓰ꓿ ꓣꓳ ꓠꓲꓹ ꓟ ꓗꓪ ꓧꓪꓸ ꓛꓲ ꓡ ꓠꓹ ꓟ ꓐꓱ ꓣꓳ ꓦ ꓶꓻ ꓟꓬ ꓬꓰ ꓟꓶ ꓔꓬ ꓟ ꓔꓯ ꓧꓪꓸ ꓛꓲ ꓡ ꓓꓴ ꓡꓵꓹ ꓔꓴ ꓡ ꓓꓴ ꓠꓬ ꓪꓴ-ꓢ ꓬꓲ ꓙꓵꓽ ꓗ ꓥ꓿ ꓠꓬꓲꓽ ꓟ ꓕꓲ ꓟ ꓠꓬ ꓐꓬ ꓬꓲ ꓢꓶꓸ ꓟꓽ ꓞꓲ ꓫꓵꓻ ꓕꓯꓽ ꓢꓲ ꓫꓵꓻ ꓕꓯꓽ ꓢꓲ ꓫꓵꓻ ꓫꓬ ꓐꓯ ꓕꓯ ꓫꓵꓻ ꓫꓬ ꓠꓽ ꓘꓶꓸ ꓒꓵꓽˍ ꓟ ꓫꓵꓻ ꓫꓬ ꓕꓯꓽ ꓢꓲ ꓒꓵꓽˍ ꓟ ꓒꓬꓱꓼ ꓡ ꓓꓴ ꓠꓬꓲꓽ ꓘꓶꓽ ꓕꓲ ꓘꓶꓽ ꓠꓬ ꓬꓲ ꓐꓯ ꓘꓶꓽ꓾ ꓪꓴ-ꓢ ꓬꓲ ꓐꓯ ꓘꓶꓽ ꓣꓳ ꓔꓯ ꓐꓯ ꓖꓶ ꓡ ꓟ ꓕꓱ ꓟ ꓥꓳ꓿ ꓕꓱ ꓟ ꓠꓯꓸꓼ ꓗꓪ ꓠꓴ ꓔꓬ ꓥꓳ ꓐꓯ ꓠꓬ ꓬꓲ ꓖꓳ ꓟ ꓡꓰ ꓐꓰ ꓒꓵꓽˍ ꓟ ꓒꓬꓱꓼ ꓡ ꓥ꓿ ꓪꓴ-ꓢ ꓬꓲ ꓐꓯ ꓘꓶꓽ ꓗꓪ ꓐꓰ ꓣꓳ ꓔꓯ ꓟꓽ ꓙꓽ ꓜꓲꓼˍ ꓟ ꓔꓯ ꓙꓽ ꓜꓲꓼ ꓡ ꓓꓴ ꓕꓱ ꓟ ꓥꓳ ꓫꓵꓽ꓿ ꓟꓽ ꓢꓷꓸ ꓟ ꓔꓯ ꓢꓷꓸ ꓡꓰ ꓝꓲ ꓢꓲ ꓠꓲ ꓦ ꓡꓱ ꓐꓳˍ ꓟ ꓒꓬꓱꓼ ꓡ ꓝꓲ ꓓꓴ ꓕꓱ ꓟ ꓠꓬ ꓪꓴ-ꓢ ꓐꓯ ꓘꓶꓽ ꓗꓪ ꓐꓰ ꓥꓳ ꓫꓵꓽ꓿ ꓠꓬꓲꓸ ꓠꓬꓲ ꓪꓴ-ꓢ ꓐꓯ ꓘꓶꓽ ꓠꓯꓸꓼ ꓗꓪ ꓢꓷꓸ ꓡꓰ ꓕꓯ ꓦ ꓡꓱ ꓐꓳˍ ꓟ ꓒꓬꓱꓼ ꓡ ꓫꓵꓽ꓿ ꓦ ꓡꓱ ꓐꓳˍ ꓟ ꓕꓲ ꓣꓳ ꓒꓬꓱꓼ ꓡ ꓥꓳ ꓐꓯ ꓠꓬ ꓒꓴ ꓕꓲ ꓫꓬꓹ ꓡꓯꓽ ꓘꓳˍ ꓟꓲ ꓮꓸ ꓫꓵ ꓞꓲꓸ ꓟꓽ ꓛꓵ꓾ ꓠꓬꓲꓽ ꓫꓬꓹ ꓡꓯꓽ ꓘꓳ ꓔ ꓟꓲ ꓮꓸ ꓫꓵ ꓞꓲꓸ ꓟꓽ ꓛꓵ꓿ ꓖꓳ ꓡꓱ ꓥ ꓟꓲ ꓦ ꓡꓱ ꓟꓽ ꓐꓳ ꓢꓴ ꓔꓯ ꓠꓬ ꓕꓲ ꓫꓬꓹ ꓡꓰ ꓕꓽ ꓐꓯ ꓟ ꓕꓲ ꓔꓴ ꓡꓯꓼ ꓙꓱ ꓠꓹ ꓟ ꓐꓱ ꓡꓰ ꓬꓲ ꓠꓬꓲ ꓠꓴ ꓕꓲ ꓟꓶꓽ ꓡꓰ ꓕꓽ ꓐꓯ ꓟ ꓦ ꓕꓲ ꓐꓱ ꓠꓽ ꓥꓪ ꓦ ꓐꓽ ꓔꓯ ꓗꓷ ꓔ ꓦꓲ ꓡꓰ ꓐꓯ ꓦꓲ ꓠꓴ꓿ ꓖꓳ ꓡꓱ ꓥ ꓟꓲ ꓦ ꓡꓱ ꓐꓳˍ ꓟ ꓡ ꓞꓳ ꓔꓯ ꓠꓽ ꓞꓲ ꓫꓬꓹ ꓡꓯꓽ ꓘꓳ ꓦ ꓟꓲ ꓞꓲ ꓟꓽ ꓛꓳ꓾ ꓙꓽ ꓫꓸ ꓟꓽ ꓛꓳ꓿ ꓦ ꓡꓱ ꓐꓳˍ ꓟ ꓒꓬꓱꓼ ꓡ ꓓꓴ ꓠꓬ ꓪꓴ-ꓢ ꓬꓲ ꓐꓯ ꓗꓷ ꓥ꓿ ꓡꓲ ꓘꓶꓽ ꓕꓲ ꓘꓶꓽ ꓠꓬ ꓬꓲ ꓙꓵꓽ ꓚꓱꓹ꓾ ꓪꓴ-ꓢ ꓬꓲ ꓙꓵꓽ ꓚꓱꓹ ꓬꓲ ꓗꓳꓼ ꓟꓽ ꓐꓯ ꓡꓯ꓾ ꓬꓲ ꓙꓵꓽ ꓚꓱꓹ ꓔꓯ ꓒꓵꓽ ꓛꓳˍ ꓟ ꓕꓲ ꓟ ꓥꓳ꓿ ꓪꓴ-ꓢ ꓬꓲ ꓙꓵꓽ ꓚꓱꓹ ꓙꓳˍ꓾ ꓡ ꓞꓳ ꓡ ꓞꓳ ꓙꓵꓽ ꓚꓱꓹ ꓙꓳˍ꓾ ꓗꓴꓷꓼ ꓗꓴꓷꓼ ꓙꓵꓽ ꓚꓱꓹ ꓙꓳˍ꓾ ꓪꓴ-ꓢ ꓙꓵꓽ ꓚꓱꓹ ꓮ ꓡꓲ ꓥ ꓡ꓿ ꓪꓴ-ꓢ ꓬꓲ ꓙꓵꓽ ꓚꓱꓹ ꓔꓯ ꓣꓳ ꓛꓳ ꓔꓬ ꓐꓯ ꓠꓬ ꓙꓲ ꓫꓬꓻ ꓟ ꓤ ꓠꓱ ꓒꓬꓱꓼ ꓡ ꓓꓴ ꓥꓳ꓿ ꓪꓴ-ꓢ ꓬꓲ ꓙꓲ ꓫꓬꓻ ꓟ ꓤ ꓠꓱ꓾ ꓪꓴ-ꓢ ꓡꓰ ꓐꓰ ꓢꓲꓽ ꓫꓬꓻ ꓟ꓾ ꓪꓴ-ꓢ ꓡꓰ ꓐꓰ ꓙꓲ ꓫꓬꓻ ꓟ ꓒꓬꓱꓼ ꓡ ꓓꓴ ꓥꓳ꓿ ꓣꓳ ꓬꓲ ꓧꓪꓽ ꓧꓪꓽ ꓔꓯ ꓪꓴ-ꓢ ꓔꓯ ꓬꓲ ꓐꓯ ꓘꓶ ꓠꓯꓸꓼ ꓗꓪ ꓕꓱ ꓟꓬ ꓫꓵꓽ ꓔꓯ ꓣꓳ ꓙꓳ ꓒꓵꓽˍ ꓥꓳ ꓐꓯ ꓠꓽ ꓠꓲ ꓣꓳ ꓝꓴꓲ ꓠꓲꓹ ꓒꓴ ꓠꓲꓹ ꓙꓬ ꓟ ꓮꓽ ꓙꓵ ꓥ ꓟꓲ ꓢꓲꓽ ꓫꓬ ꓡꓰˍ ꓐꓯ꓿ ꓢꓲꓽ ꓫꓬ ꓡꓰ ꓢꓲ ꓠꓲ ꓕꓲ ꓞꓲꓼ ꓕꓲ ꓑ ꓟꓽ ꓡꓳꓹ ꓬꓰˍ ꓟ ꓠꓯꓸꓼ ꓗꓪ ꓜꓶꓻ ꓢꓯꓼ ꓟꓬ ꓫꓵꓽ ꓠꓯꓸꓼ ꓗꓪ ꓢꓯꓸ ꓔꓬ ꓐꓯ꓿ ꓟꓴꓽ ꓗꓪ ꓕꓳ ꓶ ꓠꓯꓸꓼ ꓗꓪ ꓢꓲꓽ ꓫꓬ ꓡꓰ ꓢꓲ ꓠꓲ ꓪꓴ-ꓢ ꓐꓰ ꓕꓲ ꓛꓳꓼ ꓕꓲ ꓞꓲꓼ ꓕꓲ ꓑ ꓗꓪ ꓛꓲ ꓢꓯꓸ ꓔꓬ ꓐ ꓡ ꓟ ꓠꓬ ꓕꓱ ꓗꓪ ꓐꓯ ꓔ ꓟ ꓟꓴꓽ ꓗꓪ ꓕꓳ ꓶ ꓗꓪ ꓟ ꓥꓳ꓿ ꓬꓲꓼ ꓤ ꓠꓬꓲ ꓤ ꓐꓴ ꓣꓳ ꓟꓲ ꓠꓯ ꓗꓪ ꓠꓬ ꓕꓲ ꓑ ꓢꓯꓸ ꓔꓬ ꓕꓯ ꓡꓳꓹ ꓬꓰ ꓓꓴ ꓥꓳ꓿ ꓥꓪ ꓠꓴꓽ ꓠꓯꓸ ꓘꓪ ꓣꓳ ꓢꓴ ꓖꓶ ꓡꓳꓹ ꓬꓰ ꓖꓴ꓿ ꓟꓲ ꓠꓯ ꓗꓪ ꓠꓬ ꓕꓲ ꓑ ꓤ ꓣꓱꓽ ꓤ ꓡꓰ ꓥꓳ꓿ ꓕꓲ ꓞꓲꓼ ꓕꓲ ꓑ ꓢꓲꓽ ꓫꓬ ꓟ ꓐꓰ ꓢꓯꓸ ꓔꓬ ꓐ ꓡ ꓟ ꓙꓳ꓿ ꓟꓲ ꓠꓯ ꓗꓪ ꓠꓬ ꓟꓽ ꓫꓬ ꓟꓽ ꓖꓼ ꓟ ꓐꓲ ꓞꓹ ꓟ ꓟꓲ ꓠꓯ ꓠꓯꓸꓼ ꓗꓪ ꓣꓳ ꓢꓯꓸ ꓔꓬ ꓕꓯ ꓠꓴ ꓮ ꓕꓯ ꓙꓰ ꓓꓴ ꓟꓽ ꓢꓷ꓾ ꓥꓪ ꓡꓰ ꓕꓲ ꓠꓬ ꓙꓰ ꓟꓽ ꓢꓷ꓿ ꓮ ꓡꓲ ꓕꓲ ꓪꓽ ꓠꓬ ꓮ ꓡꓲ ꓕꓲ ꓠꓬ ꓙꓰ ꓠꓯꓸꓼ ꓕꓲ ꓘꓳꓼ ꓟꓽ ꓟꓳꓻ ꓡꓯꓽ ꓘꓳ ꓢꓴ ꓡꓰ ꓙꓳ ꓡ ꓗꓪ ꓐꓯ ꓟꓽ ꓠꓸ ꓟꓲ ꓠꓯ ꓕꓱ ꓟ ꓠꓽ ꓥ ꓟꓽ ꓥ꓿ ꓖꓳ ꓡꓱ ꓥ ꓟꓲ ꓕꓲ ꓞꓲꓼ ꓕꓲ ꓑ ꓟꓽ ꓡꓳꓹ ꓬꓰˍ ꓟ ꓜꓶꓻ ꓕꓱ ꓟ ꓠꓽ ꓪꓴ-ꓢ ꓬꓲ ꓐꓯ ꓘꓶ ꓠꓯꓸꓼ ꓗꓪ ꓓꓵꓽ ꓞꓹ꓿ ꓮꓽ ꓘꓶꓸ ꓒꓵꓽˍ ꓟ ꓫꓵꓻ ꓠꓬ ꓚꓴꓸ ꓕꓯ ꓟꓲ ꓠꓯ ꓡ ꓑ ꓛꓲ ꓘꓴꓽ ꓠꓯꓸꓼ ꓗꓪ ꓕꓱ ꓞꓹ꓿ ꓖꓳ ꓡꓱ ꓥ ꓟꓲ ꓧꓪ ꓢꓯꓼ ꓕꓱˍ ꓕꓯ ꓖꓳ ꓡꓱ ꓧꓪ ꓟ ꓕꓲ ꓞꓲꓼ ꓕꓲ ꓑ ꓮꓽ ꓘꓶꓸ ꓒꓵꓽˍ ꓟ ꓜꓶꓻ ꓢꓯꓼ ꓟꓬ ꓕꓱ ꓟ ꓠꓬ ꓪꓴ-ꓢ ꓐꓯ ꓘꓶ ꓠꓯꓸꓼ ꓗꓪ ꓕꓱ ꓞꓹ꓾ ꓪꓴ-ꓢ ꓬꓲ ꓙꓲꓽ ꓗ ꓠꓯꓸꓼ ꓗꓪ ꓕꓱ ꓞꓹ꓿ ꓠꓴ ꓧꓪ ꓢꓯꓼ ꓕꓵꓼˍ ꓟ ꓠꓬ ꓠꓴ ꓦ ꓶꓻ ꓟꓬ ꓔꓯ ꓢꓰꓻ ꓡꓰ ꓢꓲ ꓧꓪꓸ ꓛꓲ ꓡ ꓕꓲ ꓠꓬꓲ ꓠꓴ ꓣꓳ ꓟꓶ ꓟ ꓠꓬ ꓒꓲꓼ ꓬꓰ ꓟꓽ ꓓ ꓟ ꓕꓲ ꓞꓲꓼ ꓕꓲ ꓑ ꓟ ꓢꓯꓼ ꓟꓬ ꓠꓬꓹ ꓟꓶ꓿ ꓠꓬꓲꓸ ꓠꓬꓲ ꓣꓳ ꓮꓽ ꓘꓶꓸ ꓒꓵꓽˍ ꓟ ꓪꓴ-ꓢ ꓐꓯ ꓘꓶ ꓕꓱ ꓟ ꓠꓯꓸꓼ ꓗꓪ ꓟꓴꓽ ꓖꓪ ꓕꓳ ꓶ 119 ꓕꓱ 101 ꓐꓰ 104 ꓗꓪ ꓛꓲ ꓥꓳ꓿ ꓠꓴ ꓐꓯ ꓘꓶꓽ ꓔꓯ ꓒꓵꓽ ꓒꓴ ꓠꓹ ꓟ ꓥꓶˍ ꓟ ꓕꓱ ꓮꓽ ꓙꓵ ꓔꓯ ꓒꓽ ꓕꓳ꓿ ꓠꓴ ꓡꓰ ꓥꓪ ꓔꓯ ꓟꓸ ꓗꓷ ꓙꓰ꓾ ꓠꓴ ꓙꓵꓽ ꓒꓵꓽ ꓗꓪ ꓐꓰ ꓥꓪ ꓟꓽ ꓗꓹ ꓙꓰ꓿ ꓠꓴ ꓟꓸ ꓗꓷ ꓠꓬ ꓮꓽ ꓘꓶꓸ ꓛꓲˍ ꓡꓳ꓿ ꓥ ꓡꓳ꓿ ꓐꓬꓽ ꓢꓴ ꓢꓲꓽ ꓛꓲˍ ꓡꓳ꓿ ꓠꓴ ꓙꓵꓽ ꓒꓵꓽ ꓗꓪ ꓐꓰ ꓥꓪ ꓠꓬ ꓙꓽ ꓙꓲ ꓥ ꓠꓬꓲ ꓟꓽ ꓙꓽ ꓟ ꓙꓵꓽ ꓥ ꓠꓬꓲ ꓔꓯ ꓟꓽ ꓙꓳ꓿ ꓠꓴ ꓐꓯ ꓘꓶꓽ ꓠꓬ ꓥꓪ ꓛꓲ ꓒꓯꓹ ꓐꓱ ꓶ ꓟꓬ ꓡꓳ ꓟꓽ ꓢꓲ ꓥꓪ ꓙ ꓖꓴ ꓗꓪ ꓟ ꓙꓲ ꓟꓳ ꓓꓴ ꓥ ꓡꓳ꓿ ꓥꓳ꓿ ꓖꓳ ꓠꓬꓲ ꓣꓳ ꓕꓱ ꓟ ꓥꓳ꓿ ꓣꓳ ꓬꓲ ꓟꓶ ꓢꓰꓽ ꓟ ꓕꓱ ꓟ ꓠꓯ ꓪꓴ-ꓢ ꓬꓲ ꓙꓲꓽ ꓚꓱꓹ ꓬꓲ ꓙꓲꓽ ꓗ ꓠꓯꓸꓼ ꓗꓪ ꓠꓬ ꓠꓴ ꓚꓱꓹ ꓐꓱ ꓶ ꓥꓪ ꓚꓱꓹ ꓐꓱ ꓶ ꓠꓴ ꓜꓶꓻ ꓐꓱ ꓶ ꓥꓪ ꓜꓶꓻ ꓐꓱ ꓶ ꓮꓽ ꓙꓵ ꓡꓱꓸꓼ ꓐꓲ ꓞꓹ ꓟ ꓪꓴ-ꓢ ꓐꓯ ꓘꓶ ꓥꓳ ꓐꓯˍ ꓟ ꓠꓬꓲꓸ ꓟꓲ ꓣꓳ ꓪꓴ-ꓢ ꓐꓯ ꓘꓶ ꓓꓴ ꓓꓴ ꓤ ꓕꓱ ꓗꓪ ꓐꓰ ꓙꓻ ꓡꓯꓽ ꓘꓳ ꓟ ꓠꓬ ꓕꓱ ꓗꓪ ꓛꓲ ꓠꓹ ꓢꓲ ꓥꓳ꓿ ꓮꓽ ꓙꓵ ꓟ ꓕꓲ ꓢꓲ ꓗꓪ ꓪꓴ-ꓢ ꓢꓲ ꓡꓲ ꓟ ꓟꓶ ꓝꓲ꓿